ꓕꓱ ꓕꓲ ꓑ ꓠꓬ ꓠꓻ ꓘꓴꓽ ꓚꓳ ꓢꓴ ꓙꓳˍ ꓥ ꓟꓽ ꓢꓷꓸ ꓥ꓿ ꓮ ꓡꓳ ꓟꓴꓽ ꓖꓪ ꓕꓲ ꓑ ꓖꓪ ꓡ ꓟ ꓖꓶ ꓠꓲ ꓮꓸ ꓓꓲꓽ ꓠ ꓠꓹ ꓧꓹ ꓟ ꓖꓪ ꓢꓴ ꓐꓯ ꓖꓪ ꓜꓳꓽ꓾ ꓛꓲ ꓐꓶ ꓠꓬꓲꓸ ꓢꓴ ꓐꓯ ꓠꓬꓲꓸ ꓜꓳꓽ꓿ ꓮ ꓐꓶ ꓠꓱꓸ ꓐꓯ ꓮꓸ ꓫꓵ ꓟꓽ ꓥ ꓡꓰ ꓖꓳ ꓕꓲ ꓟꓽ ꓟ ꓑ ꓙꓽ ꓪ ꓠꓬꓲ ꓥꓪ ꓮꓽ ꓘꓶꓸ ꓠꓲꓹ ꓗꓪ ꓫꓸ ꓟ ꓮꓽ ꓘꓶꓸ ꓐꓳ ꓟꓴ꓿ ꓣꓳ ꓪꓴ-ꓢ ꓟꓲ ꓑꓶꓸ ꓓꓴ ꓠꓬꓲ ꓡꓯꓼ ꓫꓵ ꓜꓲ ꓡꓯꓽ ꓘꓳˍ ꓟ ꓠꓬ ꓮꓽ ꓘꓶꓸ ꓒꓵꓽ ꓓꓴ ꓟ ꓥꓳ꓿ ꓕꓯ ꓟꓴꓽ ꓡꓳ ꓖꓳ ꓑꓳꓸ ꓥ ꓟꓲ ꓟ-ꓕꓲ ꓣꓳ ꓠꓲꓹ ꓟꓲ ꓪꓴꓸ ꓡꓰ ꓬꓲ ꓑꓶ ꓕꓲ ꓟ ꓔꓯ ꓓꓵꓽ ꓙꓽ ꓠꓴ ꓮꓽ ꓘꓶꓸ ꓕ ꓐꓴ ꓥ꓿ ꓪꓴ-ꓢ ꓐꓯ ꓘꓶꓽ ꓥꓳ ꓫꓬꓼ ꓠꓲ ꓮ ꓡꓲ ꓟꓽ ꓣꓳ ꓪ ꓥ꓿ ꓖꓳ ꓡꓱ ꓟꓲ ꓣꓳ ꓕꓲ ꓧꓪꓸ ꓧꓪ ꓢꓴ ꓔꓯ ꓕꓱ ꓗꓪ ꓕꓲ ꓝꓲꓸ꓾ ꓠꓬꓲ ꓗꓪ ꓕꓲ ꓝꓲꓸ꓾ ꓖꓳ ꓗꓪ ꓕꓲ ꓝꓲꓸ꓾ ꓣꓳ ꓡꓯꓼ ꓫꓵ ꓔꓱꓹ ꓠꓬꓲ ꓠꓹ ꓟ ꓐꓱ ꓶ ꓠꓬ ꓟ-ꓕꓲ ꓐꓳˍ ꓟ ꓬꓲ ꓔꓶ ꓙꓱꓽ ꓮꓸ ꓫꓵ ꓑꓶꓸ ꓓꓴ ꓐꓳˍ ꓟ ꓬꓲ ꓠꓲꓹ ꓟ ꓗꓪ ꓮꓸ ꓫꓵ ꓠꓬꓲꓸ ꓞꓹ ꓢꓴ ꓔꓯ ꓖꓶ ꓟꓽ ꓐꓯ ꓖꓶ ꓟꓽ ꓓ ꓥ꓿ ꓕꓱ ꓟ ꓮꓸ ꓫꓵ ꓕꓲ ꓟ ꓔꓯ ꓡꓰ ꓔ ꓐꓯ ꓠꓬ ꓕꓲ ꓠꓬꓲ ꓙꓳˍ ꓢꓲ ꓒꓽ ꓬꓰ-ꓢꓴ ꓢ-ꓟ-ꓡꓲ ꓟꓵꓽ ꓗꓪ ꓙꓰ ꓢꓲ ꓠꓬꓲ ꓢ-ꓟ-ꓡꓲ ꓤ ꓟꓶ ꓤ ꓕꓲ ꓪꓽ ꓠꓬ ꓬꓲꓻ ꓙꓬ ꓘꓳꓼ ꓐꓰ ꓡ ꓫꓵꓽ꓿ ꓖꓳ ꓕꓯ ꓬꓲ ꓬꓰ-ꓢꓴ ꓧꓪꓹ ꓛꓱꓽ ꓔꓬ ꓟ ꓔꓯ ꓠ ꓠꓹ ꓠ ꓠꓹ ꓕꓽ ꓠꓬ ꓔꓬ ꓟꓽ ꓠꓽ ꓢꓲ ꓠꓲ ꓡꓲꓽ ꓙꓰ ꓢꓲꓽ ꓢꓲ ꓬꓲ ꓪꓽ ꓕꓲ ꓘꓹ ꓢꓴ ꓔꓯ ꓘꓴ ꓢꓲ ꓕꓱ ꓙꓳ ꓢꓲ ꓒꓽ ꓐꓯˍ ꓟ ꓥꓪ ꓟꓳꓻ ꓣꓳ ꓠꓬꓲ ꓪꓽ ꓔꓬ ꓠꓲꓹ ꓞ ꓡꓯꓼ ꓠꓲꓹ ꓟ ꓘꓴꓽ ꓗꓪ ꓝꓳ ꓔꓳ ꓡ ꓫꓵꓽ ꓬꓰ-ꓢꓴ ꓠꓲꓹ ꓐꓯˍ ꓟ ꓡꓰ ꓐꓰ ꓥꓳ꓿ ꓠꓴ ꓠꓽ ꓥ ꓔꓯ ꓮꓸ ꓙꓬ ꓔꓯ ꓗꓪ ꓕꓲ ꓘꓶꓽ ꓓꓳ ꓓꓽ ꓣꓳ ꓥ ꓠꓽ ꓕꓲ ꓞꓲꓼ ꓟꓽ ꓢꓲ ꓡ ꓟ ꓮꓸ ꓙꓬ ꓖꓶ ꓓꓴ ꓥꓳ ꓐꓱ ꓫꓵꓽ꓿ ꓟ-ꓕꓲ ꓥ ꓟꓲ ꓕꓲ ꓞꓲꓼ ꓟꓽ ꓢꓲ ꓡ ꓟ ꓮꓸ ꓙꓬ ꓓꓳ ꓝꓳ ꓡꓰ ꓢꓲ ꓠꓬꓲ ꓕꓱ ꓟ ꓠꓽ ꓮꓸ ꓙꓬ ꓚꓵ ꓚꓵ ꓥ ꓐꓷ꓾ ꓬꓲꓻ ꓙꓬ ꓚꓵ ꓚꓵ ꓥ ꓐꓷ꓿ ꓕꓱ ꓟ ꓢꓲ ꓥ ꓐꓷ ꓑ ꓑ ꓐꓯˍ ꓟ ꓧꓶ ꓕꓱ ꓟ ꓥ ꓐꓷ꓿ ꓦ ꓕꓲ ꓒꓳꓹ ꓗꓪ ꓐꓰ ꓧꓪꓽ ꓗꓴ ꓓꓵꓽ ꓕꓲ ꓒꓳꓹ ꓖꓶ ꓟꓽ ꓫꓱꓸ ꓡꓯꓽ ꓘꓳˍ ꓐꓷ꓿ ꓟꓴꓽ ꓗꓪ ꓗꓴꓷꓼ ꓐꓯˍ ꓟ ꓕꓱ ꓟ ꓔꓯ ꓐꓯˍ ꓐꓷ꓿ ꓮ ꓠꓯ ꓓꓳꓽ ꓕꓱ ꓟ ꓠꓽ ꓮ ꓡꓲ ꓟ ꓔꓯ ꓥ ꓟꓲ ꓛꓵꓽ ꓬꓲꓼ ꓝꓲ ꓐꓯ ꓢꓲ ꓠꓬꓲ ꓬꓲ ꓠꓽ ꓠꓲꓹ ꓟ ꓮꓽ ꓘꓶꓸ ꓡꓰˍ ꓟ ꓗꓪ ꓐꓰ ꓕꓱ ꓡꓱ ꓬꓰˍ ꓐꓷ꓿ ꓖꓳ ꓡꓱ ꓢꓲ ꓠꓬꓲ ꓬꓲ ꓡꓯꓼ ꓫꓵ ꓐꓯ ꓔꓬ ꓠꓬ ꓥꓳ꓿ ꓮ ꓟꓶ ꓣꓳ ꓬꓰ-ꓢꓴ ꓡꓰ ꓔꓯ ꓥꓳꓽ ꓗꓪ ꓐꓰ ꓮꓽ ꓘꓶꓸ ꓟꓸ ꓔ ꓖꓳ ꓡꓱ ꓠꓬꓲ ꓠꓴ ꓮꓽ ꓘꓶꓸ ꓟꓽ ꓐꓴ ꓐꓴ ꓥ꓿ ꓢꓲ ꓒꓽ ꓬꓰ-ꓢꓴ ꓐꓯ ꓘꓶꓽ ꓔꓲ ꓥꓳ꓿ ꓟꓸ ꓒ ꓓ-ꓪꓵ ꓐꓯ ꓘꓶꓽ ꓡꓰ ꓟꓽ ꓥ ꓐꓯ ꓧꓪ ꓟꓽ ꓥ꓿ ꓔꓴ ꓟ ꓔꓯ ꓵ ꓠꓬꓲ ꓣꓳ ꓗꓷ ꓣꓳ ꓦꓲ ꓘꓴꓻ ꓔꓬ ꓠꓬ ꓟ-ꓕꓲ ꓕꓳ ꓕꓲ ꓑꓶ ꓠꓲꓹ ꓟꓲ ꓠꓴ ꓮꓽ ꓒꓬꓽ ꓵ ꓥ ꓐꓯ ꓠꓬ ꓕꓲ ꓐꓱ ꓠꓬ ꓱꓽ ꓐꓯ ꓥꓳ꓿ ꓖꓼ ꓦ ꓟꓶ ꓘꓶꓽ ꓠ ꓠꓬꓲ ꓠꓬ ꓣꓳ ꓐꓯ ꓳ ꓡꓰ ꓟ ꓕꓱ ꓫꓬ ꓮ ꓡꓲ ꓟ ꓘꓶꓻ ꓕꓲ ꓗꓹ ꓥꓳ꓿ ꓠꓴ ꓪꓽ ꓡꓰ ꓟ ꓥ ꓥꓪ ꓘꓶꓻ ꓕꓲ ꓗꓹ ꓥꓳ꓿ ꓟ ꓕꓲ ꓮꓽ ꓘꓶꓸ ꓧꓪꓸ ꓛꓲˍ ꓟ ꓠꓽ ꓠꓲ ꓐꓯ ꓘꓶꓽ ꓙꓳˍ ꓥꓳ ꓐꓯ ꓠꓬ ꓢꓯꓼ ꓟꓬ ꓙꓳˍ ꓡꓳ꓿ ꓐꓯ ꓘꓶꓽ ꓟ ꓕꓲ ꓗꓪ ꓟꓽ ꓗꓷ ꓔ ꓥꓳ ꓐꓯ ꓠꓴ ꓢꓯꓼ ꓟꓬ ꓙꓳˍ ꓟꓽ ꓙꓳˍ ꓮ ꓡꓲ ꓢꓲ ꓢꓷꓸˍ꓿ ꓟꓽ ꓞꓲ ꓪꓴ-ꓢ ꓦ ꓗꓪ ꓐꓰ ꓣꓳ ꓔꓯ ꓐꓯ ꓘꓶꓽ ꓕꓲ ꓟ ꓛꓱꓽ ꓡ ꓥꓳ ꓐꓯ ꓠꓬ ꓮ ꓣꓳ ꓕꓲ ꓟ ꓬꓲ ꓘꓴꓽ ꓗꓪ ꓐꓯ ꓗꓷ ꓔ ꓥ ꓩꓮꓲ ꓩ ꓗꓷ ꓔ ꓥꓳ꓿ ꓖꓳ ꓟ ꓖꓴ ꓡꓰ ꓟꓽ ꓢꓷꓸ ꓟꓽ ꓖꓴ ꓡꓰ ꓟꓽ ꓢꓷꓸ ꓮ ꓣꓳ ꓠꓬ ꓕꓱ ꓡꓱ ꓥꓳ ꓔꓳ ꓗ ꓧꓶ ꓐꓯ ꓕꓲ ꓟ ꓬꓲ ꓢꓯꓼ ꓟ ꓡꓯꓼ ꓫꓵ ꓟꓽ ꓗꓷ ꓥꓳ ꓐꓯ ꓬꓲ ꓟꓲꓽ ꓟꓽ ꓬꓰ ꓡ ꓫꓵ꓿ ꓪꓴ-ꓢ ꓐꓯ ꓘꓶ ꓠꓬ ꓣꓳ ꓞꓳ ꓦ ꓐꓰ ꓪꓴ-ꓢ ꓣꓳ ꓔꓯ ꓚꓰꓼ ꓢꓴ ꓪꓴ-ꓢ ꓔꓯ ꓝꓸ ꓡꓯꓽ ꓘꓳ ꓟ ꓗꓪ ꓬꓲ ꓢꓯꓼ ꓒ ꓐꓲ ꓧꓳꓽ ꓟꓶ ꓝꓲ ꓐꓯ ꓟ ꓬꓲ ꓟꓸ ꓟꓲ ꓙꓳ꓿ ꓖꓳ ꓡꓱ ꓟꓲ ꓖꓳ ꓟ ꓡꓲ ꓐꓯ ꓔꓬ ꓧꓶ ꓣꓳ ꓠꓲꓹ ꓟꓲ ꓛꓱꓽ ꓠꓲꓹ ꓫꓵ ꓟ ꓗꓪ ꓬꓲ ꓐꓹ ꓕꓲ ꓞꓳ ꓕꓳ ꓬꓰ ꓟ ꓡꓲ ꓐꓰ ꓗꓹ ꓥ꓿ ꓬꓰ-ꓢꓴ ꓮꓽ ꓘꓶꓸ ꓙꓬ ꓫꓸ ꓔꓬ ꓟ ꓕꓲ ꓟ ꓙꓳ꓿ ꓟ-ꓕꓲ ꓠꓬ ꓮꓽ ꓘꓶꓸ ꓧꓪꓸ ꓛꓲ ꓮꓸ ꓫꓵ ꓕꓲ ꓟ ꓔꓯ ꓧꓪꓸ ꓛꓲ ꓐꓯ ꓕꓯ ꓠꓲ ꓢꓲ ꓒꓽ ꓟꓸ ꓤ ꓟꓽ ꓥ꓿ ꓬꓲ ꓪꓽ ꓦ ꓡꓱ ꓚꓱꓹ ꓬꓲ ꓘꓴꓽ ꓗꓪ ꓧꓳꓽ ꓢꓴ ꓐꓴ ꓕꓲ ꓐꓴ ꓟ ꓡꓳꓸ ꓡꓳꓸ ꓐꓰ ꓔꓱꓹ ꓔꓱꓹ ꓐꓰ ꓟꓽ ꓬꓰ ꓔꓬ ꓟ ꓔꓯ ꓟꓳꓻ꓿ ꓬꓰ-ꓢꓴ ꓗꓷ ꓕꓲ ꓟ ꓔꓯ ꓟꓳꓻ꓿ ꓟꓴꓽ ꓗꓪ ꓗꓴꓷꓼ ꓠꓬ ꓕꓱ ꓡꓱ ꓟꓽ ꓥ꓾ ꓟꓴꓽ ꓗꓪ ꓗꓴꓷꓼ ꓠꓬ ꓕꓱ ꓡꓱ ꓢꓲ ꓥ ꓟ ꓐꓯ ꓮ ꓟꓬꓹ ꓧꓪ ꓐꓯ ꓔ ꓢ ꓞꓲ ꓕꓲ ꓧꓪ ꓐꓯ ꓔ ꓥꓳ꓿ ꓠꓲꓹ ꓟꓲ ꓣꓳ ꓔꓯ ꓤ ꓔꓱꓹ ꓠꓬꓲ ꓠꓲꓹ ꓫꓵ ꓟ ꓠꓽ ꓠꓲ 22 ꓕꓱ꓾ ꓟ-ꓕꓲ ꓕꓳ ꓶ 22 ꓕꓱ ꓗꓪ ꓐꓰ ꓮ ꓔꓯ ꓤ ꓕꓱ ꓡꓱ ꓔꓱꓹ ꓠꓬꓲ ꓓꓴ ꓬꓰ ꓡꓯ ꓐꓰ ꓪꓴꓸ ꓡꓯꓽ ꓘꓳ ꓠꓲꓹ ꓫꓵ ꓥꓳ ꓥ꓿ ꓖꓳ ꓕꓯ 22 ꓕꓱ ꓟ ꓮꓽ ꓙꓵ ꓠꓬ ꓕꓲ ꓒꓯꓼ ꓠꓬ ꓟ ꓣꓱꓽ ꓦꓲ ꓥ꓿ ꓮ ꓡ ꓫꓵꓽ ꓝꓲꓸ ꓗꓪ ꓑ ꓛꓲ ꓡꓰ ꓣꓱꓽ ꓢꓴ ꓥꓳ ꓥ꓿ ꓕꓱ ꓟ ꓮꓸ ꓫꓵ ꓕꓲ ꓟ ꓔꓯ ꓔꓯꓺ ꓕꓲ ꓧꓪꓹ ꓧꓪ ꓠꓽ ꓣꓳ ꓕꓱ ꓟ ꓣꓱꓽ ꓕꓽ ꓡꓰ ꓬꓲ ꓟꓸ ꓟꓲ ꓟ ꓣꓳ ꓔꓯ ꓟꓳꓸ ꓖꓶ ꓔꓯ ꓔꓯ ꓤ ꓒꓶꓻ ꓬꓯꓼ ꓡ ꓟ ꓡꓰ ꓐꓰ ꓗꓹ ꓫꓵ꓿ ꓬꓲꓼ ꓤ ꓠꓬꓲ ꓤ ꓐꓴ ꓣꓳ ꓠꓽ ꓪꓴ-ꓢ ꓦ ꓡꓱ ꓢꓴ ꓥꓳ ꓐꓯ ꓢꓲ ꓠꓲ ꓕꓱ ꓕꓱ ꓐꓰ ꓬꓰ ꓔꓬ ꓟ ꓡꓰ ꓐꓰ ꓗꓹ꓿ ꓖꓳ ꓡꓱ ꓖꓶ ꓣꓳ ꓕꓱ ꓗꓪ ꓵ ꓠꓬꓲ ꓕꓽ ꓕꓱ ꓟ ꓡꓰ ꓥ ꓢꓲ ꓐꓯ ꓫꓵ꓿ ꓖꓳ ꓡꓱ ꓠꓬꓲ ꓟꓸ ꓟꓲ ꓕꓱ ꓟ ꓠꓬ ꓪ ꓔꓲ ꓕꓲ ꓣꓳ ꓬꓲ ꓤ ꓟꓲ ꓢ ꓡꓯꓼ ꓒꓯꓹ ꓝꓸ ꓒꓯꓼ ꓕꓲ ꓟ ꓬꓰ ꓥ ꓙꓳ꓿ ꓕꓱ ꓟ ꓥ ꓡꓳ ꓑ ꓙꓽ ꓞꓳ ꓥꓳ ꓥꓳ ꓑ ꓙꓽ ꓞꓳ꓿ ꓖꓳ ꓡꓱ ꓖꓳ ꓖꓳ ꓟ ꓵ ꓓꓳ ꓕꓯ ꓬꓲ ꓟꓸ ꓟꓲ ꓠꓬ ꓟꓴꓽ ꓗꓪ ꓗꓴꓷꓼ ꓠꓬ ꓐꓯ ꓓꓴ ꓕꓲ ꓘꓶꓽ ꓟ ꓮꓽ ꓣꓳ ꓵ ꓟꓶ ꓪꓯ ꓧꓶꓸ ꓕꓯ ꓔ꓿ ꓖꓳ ꓡꓱ ꓠꓬꓲ ꓖꓳ ꓕꓲ ꓟ ꓟ ꓔꓯ ꓓꓵꓽ ꓙꓽ ꓢꓲ ꓠꓲ ꓬꓴ-ꓔ ꓧꓳꓽ ꓵ ꓡꓯ ꓥ꓿ ꓬꓰ-ꓢꓴ ꓠꓬ ꓝꓮꓲ ꓔꓯ ꓥꓳꓽ ꓣꓱꓽ ꓢꓲ ꓬꓲ ꓪꓽ ꓔꓯ ꓕꓱ ꓡꓱ ꓐꓯˍ ꓡꓳ꓿ ꓟꓴꓽ ꓗꓪ ꓗꓴꓷꓼ ꓠꓬ ꓪ ꓕꓲ ꓕꓲ ꓣꓳ ꓡꓰ ꓬꓲ ꓤ ꓐꓴ ꓶ ꓤ ꓟꓶ ꓝꓱꓺ ꓑꓯꓽ ꓕꓲ ꓟ ꓬꓰˍ ꓟ ꓡꓰ ꓐꓰ ꓗꓹ ꓡꓳ꓿ ꓤ ꓟꓶ ꓝꓱꓺ ꓟ ꓑꓯꓽ ꓗꓪ ꓘꓴꓽ ꓔ ꓢꓴ ꓔꓯ ꓘꓴꓻ ꓬꓰ ꓠꓹ ꓟ ꓬꓲ ꓚꓳ ꓑꓸ ꓐꓴ ꓔꓯ ꓝꓲ ꓩꓴ ꓗꓷ ꓠꓬ ꓘꓴꓻ ꓔ ꓢꓴ ꓐꓴ ꓠꓽ ꓡ ꓠꓲꓹ ꓟꓽ ꓫꓵ꓿ ꓖꓳ ꓕꓯ ꓪ ꓔꓲ ꓠꓬ ꓚꓳ ꓑꓸ ꓬꓲ ꓔꓱꓹ ꓬꓲ ꓕꓲ ꓣꓳ ꓘꓴꓽ ꓢꓲ ꓠꓴ ꓪꓽ ꓠꓬ ꓘꓴꓻ ꓔ ꓢꓴ ꓐꓴ ꓔꓯ ꓕꓱ ꓡꓱ ꓐꓯ ꓖꓶ ꓬꓰ꓿ ꓠꓬꓲ ꓠꓹ ꓥꓪ ꓑꓮꓲ ꓙꓽ ꓖꓶ ꓓꓳ ꓡꓰꓳ꓿ ꓢꓲ ꓗꓷꓳ꓿ ꓮꓸ ꓫꓵ ꓠꓲ ꓙꓽ ꓖꓶ ꓖꓴ ꓡꓰꓳ꓿ ꓠꓴ ꓪꓽ ꓠꓬ ꓤ ꓟꓶ ꓝꓴꓸ ꓟ ꓑꓮꓲ ꓗꓪ ꓡꓯꓼ ꓐꓰ ꓐꓯ ꓖꓶˍ ꓡꓳ꓿ ꓖꓳ ꓡꓱ ꓥ ꓟꓲ ꓘꓴꓻ ꓔ ꓢꓴ ꓐꓴ ꓠꓽ ꓟꓽ ꓒꓵꓽ ꓢꓲ ꓟꓲ ꓚꓱꓹ ꓟꓲ ꓗꓪ ꓙꓰˍ ꓡꓳ꓿ ꓕꓲ ꓣꓳ ꓠꓬ ꓚꓲ ꓛꓬ ꓦ ꓟꓲ ꓗꓪ ꓙꓰˍ ꓡꓳ꓿ ꓕꓲ ꓣꓳ ꓠꓬ ꓶꓻ ꓡꓯꓼ ꓟꓴ ꓙꓰˍ ꓡꓳ꓿ ꓜꓰꓻ ꓡꓰ ꓢꓴ ꓐꓴ ꓠꓬ ꓚꓳ ꓑꓸ ꓔꓯ ꓣꓴ ꓢꓲ ꓫꓸ ꓔꓳ ꓫꓸ ꓒꓯꓼ ꓬꓰ ꓖꓶ ꓢꓲ ꓠꓬꓲ ꓬꓲ ꓪꓽ ꓔꓯ ꓢꓰꓼ ꓗꓷˍ ꓡꓳ꓿ ꓖꓳ ꓕꓯ ꓬꓲ ꓪꓽ ꓬꓲ ꓪꓽ ꓡꓳ ꓒꓱ ꓗꓪ ꓛꓴꓽ ꓗꓷꓳ꓿ ꓖꓳ ꓕꓯ ꓪ ꓔꓲ ꓡꓰ ꓬꓲ ꓚꓳ ꓑꓸ ꓐꓴ ꓔꓯ ꓤ ꓟꓶ ꓝꓲꓸ ꓟ ꓑꓯꓽ ꓠꓬ ꓙꓽ ꓖꓶ ꓓꓳ ꓡꓰꓳ꓿ ꓖꓳ ꓡꓱ ꓥ ꓟꓲ ꓥꓪ ꓡꓰ ꓘꓴ ꓔ ꓢꓴ ꓐꓴ ꓠꓽ ꓡ ꓠꓹ ꓟ ꓟꓽ ꓒꓵꓽ꓿ ꓖꓳ ꓡꓱ ꓠꓬꓲ ꓠꓴ ꓪꓽ ꓠꓬ ꓙꓰ ꓢꓲ ꓙ ꓖꓴ ꓙ ꓐꓽ ꓗꓪ ꓔꓳꓹ ꓜꓳꓽˍ ꓟ ꓡꓽ ꓞꓳ ꓥ ꓕ ꓑꓳꓸ ꓔꓯ ꓤ ꓟꓶ ꓝꓲꓸ ꓟ ꓑꓯꓽ ꓗꓪ ꓘꓴꓻ ꓔꓯꓹ ꓡꓯ ꓐꓯˍ ꓡꓳ꓿ ꓚꓳ ꓑꓸ ꓗꓴ ꓕꓲ ꓣꓳ ꓠꓬ ꓓꓳ ꓙꓰ ꓢꓲ ꓔꓳꓹ ꓜꓳꓽˍ ꓟ ꓡꓽ ꓞꓳ ꓥ ꓕ ꓑꓳꓸ ꓞꓳ ꓥꓶˍ ꓐꓰ ꓞꓳ ꓙꓵꓻ ꓮꓽ ꓙꓵ ꓔꓯ ꓘꓴꓻ ꓜꓲꓼ ꓡ ꓠꓬ ꓑꓮꓲ ꓬꓰ ꓐꓴ ꓗꓪ ꓪꓰ ꓤ ꓐꓲ ꓡꓰꓳ꓿ ꓕꓲ ꓑꓹ ꓤ ꓠꓽ ꓗꓷ ꓔ ꓢꓲ ꓥ꓿ ꓣꓳ ꓕꓱ ꓟꓬꓱ ꓕꓲ ꓙ ꓵ ꓗꓷ ꓕꓯ ꓣꓳ ꓮ ꓔꓯ ꓧꓪꓸ ꓛꓲ ꓠꓹ ꓟ ꓐꓱ ꓣꓳ ꓮ ꓟꓶ ꓕꓲ ꓧꓪꓸ ꓢꓯꓼ ꓖꓶ ꓠꓲꓹ ꓫꓵˍ ꓟ ꓡꓰ ꓠꓬꓲ ꓕꓳ ꓟ ꓟꓸ ꓟꓲ ꓟ ꓮꓸ ꓫꓵ ꓑꓶꓸ ꓓꓴ ꓟꓸ ꓖꓶ ꓮ ꓔꓳ ꓔꓳ ꓮ ꓮ ꓣꓳ ꓠꓬ ꓐꓰ ꓮ ꓔꓯ ꓛꓴ ꓘꓶꓽ ꓢ ꓮ ꓔꓯ ꓒꓴ ꓡ ꓛꓬ ꓬꓲ ꓮ ꓔꓯ ꓜꓽ ꓖꓳ ꓡꓱ ꓫꓵꓽ ꓗꓪ ꓜꓲꓼ ꓗꓹ ꓔ ꓫꓵꓽ ꓕꓯ ꓟꓽ ꓥ꓿ ꓔꓴ ꓟ ꓠꓽ ꓠꓲ ꓢꓲ ꓒꓽ ꓬꓰ-ꓢꓴ ꓬꓲ ꓚꓲ ꓛꓬ ꓖꓶ ꓢꓷꓸˍ ꓥꓳ꓿ ꓮ ꓟꓶ ꓟꓶ ꓜꓽ ꓟꓽ ꓥ ꓠꓬ ꓥꓪ ꓧꓶ ꓫꓵꓻ ꓠꓹ ꓟ ꓦꓰꓼ ꓠꓬꓲ ꓑꓲ ꓡꓳ꓿ ꓟꓽ ꓑꓲ ꓡ ꓧꓶꓸ ꓕꓯ ꓗꓪ ꓮ ꓡꓲ ꓬꓰ ꓥꓪ ꓮ ꓟꓬꓹ ꓧꓪꓸ ꓬꓲ ꓪꓽ ꓔꓯ ꓘꓴꓻ ꓪ꓾ ꓮ ꓟꓬꓹ ꓧꓪꓸ ꓓꓰꓽ ꓪ꓾ ꓑꓮꓲ ꓠꓬ ꓙꓽ ꓖꓶ ꓔꓳ ꓮ ꓟꓲ ꓡꓯꓼ ꓐꓯ ꓠꓬꓲ ꓐꓯ ꓓꓳ ꓡꓰ ꓫꓵꓽ ꓥꓳ ꓛꓳ ꓒꓯꓹ ꓐꓴ꓿ ꓡꓯ ꓐꓯˍ ꓟ ꓠꓬ ꓮ ꓕꓯꓽ ꓐꓰ ꓐꓯˍ ꓥꓳ꓿ ꓢꓲ ꓒꓽ ꓬꓰ-ꓢꓴ ꓖꓶ ꓐꓯˍ ꓥꓳ꓿ ꓮꓽ ꓟ ꓥ ꓟꓲ ꓐꓱ ꓡ ꓠꓬ ꓥꓪ ꓙꓽ ꓖꓶ ꓔꓳ ꓙꓳ꓿ ꓡ ꓡꓰ ꓟꓬ ꓟ ꓟꓸ ꓟꓲ ꓗꓪ ꓥ ꓟꓲ ꓥꓪ ꓡ ꓡꓰ ꓠꓽ ꓡꓳ ꓡꓳ ꓠꓴ ꓪꓽ ꓡ ꓥꓳ ꓐꓯ ꓓꓻ ꓥꓳ꓿ ꓡ ꓟꓽ ꓡ ꓟꓽ ꓠꓴ ꓪꓽ ꓟꓽ ꓡ ꓠꓬ ꓥꓪ ꓬꓰ ꓙ ꓟꓽ ꓠ ꓟꓽ ꓓ ꓟꓽ ꓢ ꓠꓬ ꓟꓽ ꓬꓰ ꓙꓳ꓿ ꓪꓴꓸ ꓔꓯ ꓬꓰ-ꓢꓴ ꓔꓯ ꓥꓳ ꓕꓱ ꓟ ꓐꓯ ꓡꓯ ꓠꓴ ꓕꓱ ꓡꓱ ꓗꓹ ꓢꓴ ꓠꓴ ꓖꓳ ꓡꓱ ꓗꓹ ꓢꓴ ꓐꓯ ꓕꓯ ꓮ ꓔꓲ ꓗꓹ ꓟꓽ ꓘꓳ ꓥ꓿ ꓖꓳ ꓡꓱ ꓠꓬꓲ ꓔꓯ ꓥꓳ ꓗꓪ ꓚꓴ ꓣꓱꓽ ꓢꓲ ꓠꓲ ꓬꓲ ꓪꓽ ꓦꓰꓼ ꓠꓬꓲ ꓗꓪ ꓪ ꓔꓲ ꓖꓶ ꓙꓳ꓾ ꓬꓲ ꓜꓽ ꓪꓴ ꓖꓶ ꓙꓳ꓾ ꓣꓳ ꓟꓶ ꓦꓰꓼ ꓠꓬꓲ ꓖꓶ ꓘꓶꓸ ꓠꓬ ꓟꓽ ꓙꓳ ꓗ ꓧꓶꓸ ꓕꓯ ꓦꓰꓼ ꓠꓬꓲ ꓠꓬ ꓬꓲ ꓪꓽ ꓠꓽ ꓮꓽ ꓒꓶꓽ ꓬꓲ ꓜꓽ ꓠꓴ ꓠꓬ ꓡꓯꓼ ꓒꓯꓹ ꓝꓸ ꓓꓴ ꓥꓳ ꓐꓯ ꓕꓯ ꓠꓬ ꓑꓮꓲ ꓓꓽ ꓟ ꓣꓳ ꓡꓯ꓿ ꓛꓲ ꓟꓶ ꓗꓪ ꓖꓶ ꓕꓱ ꓡꓱ ꓬꓰ ꓥꓳ ꓡꓯ꓿ ꓖꓳ ꓕꓲ ꓠꓬꓲ ꓢꓲ-ꓖ-ꓒꓳ ꓗꓪ ꓗꓹ ꓫꓵ ꓳ ꓟ ꓥ ꓕꓲ ꓫꓵ ꓗꓪ ꓙꓳ ꓢ-ꓳ-ꓓꓲ-ꓮ-ꓣꓷ-ꓐꓲ-ꓬ ꓗꓪ ꓖꓶ ꓒꓴ ꓙꓳ ꓒ ꓕꓲ ꓟ ꓟ ꓠꓬꓲ ꓤ ꓠꓬꓲ ꓳ ꓒꓴ ꓖꓴ ꓡꓰ ꓟ ꓠꓬ ꓣꓳ ꓬꓲꓼ ꓟꓬ ꓡꓰ ꓘꓳ ꓟ ꓠ ꓗꓪ ꓛꓲ ꓖꓴ ꓡꓰ ꓐꓷˍ꓿ ꓮꓸ ꓫꓵ ꓑꓶꓸ ꓓꓴ ꓟꓲ ꓓꓳ ꓕꓲ ꓘꓶ ꓪ ꓔꓲ ꓕꓲ ꓟ ꓠꓬ ꓔꓯ ꓥꓳ ꓐꓯ ꓠꓬ ꓬꓲ ꓪꓽ ꓧꓶ ꓙꓽ ꓜꓲꓼ ꓣꓳ-ꓟ ꓦꓰꓼ ꓠꓬꓲ ꓪ ꓗꓷ ꓕꓱ ꓡꓱ ꓬꓰ ꓥꓳ꓿ ꓖꓳ ꓕꓯ ꓬꓲ-ꓢꓷ-ꓡꓰ ꓐꓴ ꓥ ꓟꓲ ꓒꓴ ꓙꓳ ꓒ ꓐꓴ ꓬꓰ ꓥꓳ ꓐꓯ ꓠꓬ ꓕꓱ ꓡꓱ ꓥꓳ ꓡꓯ꓿ ꓮ-ꓐ-ꓡ-ꓦ ꓦꓰꓼ ꓠꓬꓲ ꓗꓪ ꓖꓶ ꓮ-ꓐ-ꓡ-ꓦ ꓬꓲ ꓟꓯꓼ ꓡꓰ ꓢ ꓦꓬꓼ ꓣꓳ ꓟꓽ ꓞꓲ ꓙꓳˍ ꓡꓯ ꓗꓷ꓿ ꓮ ꓔꓳ ꓔꓳ ꓮ ꓣꓳ ꓦꓵ ꓒ ꓟꓬꓱꓽ ꓶꓻ ꓒ ꓔꓳ ꓑꓮꓲ ꓓꓰ ꓶꓻ ꓒ ꓐꓯ ꓢꓲ ꓠꓬꓲ ꓕꓲ ꓐꓱ ꓓꓽ ꓙꓳ ꓙ ꓟꓽ ꓥ꓿ ꓬꓲ ꓠꓽ ꓧꓪꓸ ꓡꓰ ꓢꓲ ꓠꓬꓲ ꓟꓯꓼ ꓔꓯ ꓟꓽ ꓓ ꓟꓽ ꓢ꓿ ꓖꓳ ꓡꓱ ꓧꓪꓸ ꓡꓰ ꓢꓲ ꓠꓲ ꓒꓵꓽ ꓶ ꓡꓰ ꓟꓽ ꓕꓴ ꓮ ꓡꓲ ꓐꓯ ꓟꓽ ꓕꓴ ꓢ ꓡ ꓟꓽ ꓕꓴ ꓢ ꓡ ꓖꓳ ꓟ ꓔꓯ ꓒꓵꓽ ꓶ ꓖꓶˍ ꓡꓯ꓿ ꓮ-ꓐ-ꓡ-ꓦ ꓖꓶ ꓬꓲ ꓑꓮꓲ ꓕꓯ ꓟ ꓬꓰ ꓠꓬ ꓮ ꓤ ꓫꓵꓽ ꓟꓽ ꓥ꓿ ꓒꓲꓼ ꓬꓰˍ ꓟ ꓜꓽ ꓣꓳ ꓬꓲ ꓡꓳ ꓐꓯ ꓕꓯ ꓘꓶ ꓖꓳ ꓗꓪ ꓬꓲ ꓐꓹ ꓐ ꓠꓬ ꓑꓮꓲ ꓕꓲ ꓟ ꓬꓰ ꓥ ꓙꓳ꓿ ꓖꓶ ꓬꓲ ꓠꓬ ꓪ ꓔꓲ ꓠꓬꓲ ꓟꓽ ꓥ ꓐꓯ ꓘꓶ ꓟꓲ ꓓꓳꓽ ꓙꓳ ꓒ ꓕꓲ ꓟ ꓥꓪ ꓤ ꓟ ꓬꓲ ꓡꓳ ꓐꓯ ꓫꓵ꓾ ꓑꓮꓲ ꓬꓲ ꓡꓯ ꓐꓯ ꓫꓵ꓿ ꓖꓳ ꓕꓯ ꓖꓳ ꓟ ꓧꓶ ꓕꓲ ꓕꓲ ꓟ ꓟ ꓒ ꓕꓲ ꓒ ꓕꓲ ꓟ ꓟꓲ ꓡ ꓥꓳ꓿ ꓢꓲ ꓒꓽ ꓬꓰ-ꓢꓴ ꓐꓯ ꓠꓬ ꓮꓸ ꓫꓵ ꓡꓰ ꓐꓰ ꓗ ꓒꓲꓼ ꓬꓰ ꓟ ꓤ ꓣꓳ ꓠꓯ ꓠꓲ ꓐꓹ ꓐ ꓠꓵ ꓠꓲꓹ ꓔꓯ ꓟꓳꓸ ꓐꓯ꓾ ꓕꓱ ꓕꓲ ꓟ ꓟ ꓠꓬ ꓟꓴꓽ ꓗꓪ ꓗꓴꓷꓼ ꓔꓯ ꓟꓳꓸ ꓐꓯ꓾ ꓓꓵꓽ ꓙ ꓠꓬꓲ ꓦꓲ ꓛꓳ ꓒꓯꓹ ꓐꓴ꓿ ꓬꓲ ꓪꓴꓸ ꓕꓲ ꓟ ꓟ ꓠꓯ ꓠꓲ ꓡꓯꓼ ꓐꓰ ꓛꓳ ꓠꓴ ꓬꓰ ꓫꓵ꓿ ꓠꓴ ꓪꓽ ꓔꓯ ꓠꓬ ꓒꓵꓽ ꓠꓬꓲ ꓥꓪ ꓘꓴ ꓡ ꓥꓳ ꓐꓯ꓿ ꓪꓴ-ꓢ ꓠꓽ ꓮꓽ ꓟ ꓔꓯ ꓟꓲ ꓒꓲꓼ ꓬꓲ ꓝꓲ ꓠꓲꓹ ꓟꓽ ꓫꓵ ꓙꓳ꓿ ꓠꓬ ꓛꓬ ꓡꓯꓼ ꓕꓲ ꓟ ꓔꓯ ꓡꓰ ꓪꓴ-ꓢ ꓙꓲ ꓙꓽ ꓜꓽ ꓥ ꓐꓯ꓿ ꓖꓳ ꓡꓱ ꓐꓰ ꓡ ꓞꓳ ꓠꓬ ꓖꓳ ꓟ ꓕꓯ ꓢꓲ ꓒꓵꓽ ꓥꓳ꓿ ꓬꓰ-ꓢꓴ ꓐꓯ ꓠꓬ ꓮꓽ ꓟ ꓔꓯ ꓟꓲ ꓒꓲꓼ ꓡꓲ ꓞꓲ ꓠꓲꓹ ꓟꓽ ꓫꓵ꓿ ꓒꓲꓼ ꓬꓰ ꓟ ꓮ ꓣꓳ ꓔꓯ ꓥꓳ ꓖꓶ ꓕꓱ ꓡꓱ ꓥꓳ꓿ ꓮꓽ ꓟꓬꓹ ꓗꓪ ꓕꓱ ꓡꓱ ꓙꓳ ꓟ ꓬꓲ ꓡ ꓟ ꓬꓲ ꓡ ꓟ ꓬꓲ ꓡ ꓟ ꓠꓴ ꓪꓽ ꓔꓯ ꓛꓳ ꓠꓬꓲ ꓔꓳ ꓐꓯ꓿ ꓖꓳ ꓡꓱ ꓟꓲ ꓢꓲ ꓒꓽ ꓬꓰ-ꓢꓴ ꓗꓷ ꓟꓶ ꓠꓽ ꓥꓪ ꓫꓵꓻ ꓠ ꓔ ꓟ ꓦꓬꓼ ꓠꓬꓲ ꓒ ꓕꓲ ꓪ ꓑꓰ ꓡꓳ꓿ 22 ꓕꓱ ꓐꓯ 28 ꓕꓱ ꓗꓪ ꓠꓬ ꓬꓰ-ꓢꓴ ꓟꓴꓽ ꓗꓪ ꓔꓯ ꓢꓯꓼ ꓬꓲ ꓙꓬ ꓟ ꓖꓳ ꓮ ꓡꓲ ꓶꓻ ꓟꓽ ꓙꓳ꓿ ꓖꓳ ꓕꓯ 1 ꓝꓲꓸ ꓗꓪ ꓐꓰ 7 ꓝꓲꓸ ꓗꓪ ꓛꓲ ꓮꓽ ꓣꓳ ꓔꓱꓹ ꓠꓬꓲ ꓥꓳ ꓐꓯ ꓠꓬꓲ ꓡ ꓟ ꓐꓯ ꓢꓯꓼ ꓕꓲ ꓧꓪꓹ ꓐꓯ ꓠ ꓠꓹ ꓟꓽ ꓫꓳ꓾ ꓠꓬꓲꓽ ꓧꓪꓹ ꓐꓯ ꓠ ꓠꓹ ꓟꓽ ꓫꓳ꓿ ꓡꓯꓼ ꓧꓪꓹ ꓟꓶ ꓫꓵꓻ ꓡꓰ ꓕꓯ ꓠꓬ ꓒꓵꓽ ꓡꓰ ꓟꓽ ꓒꓵꓽ꓾ ꓪ ꓔꓲ ꓔꓯ ꓡꓰ ꓟꓽ ꓒꓵꓽ꓾ ꓐꓽ ꓛꓳ ꓔꓯ ꓖꓶ ꓡ ꓢꓴ ꓔꓯ ꓪꓽ ꓜꓲ ꓟꓽ ꓒꓵꓽ꓾ ꓢꓰꓼ ꓡꓰ ꓢꓰꓼ ꓩ ꓥ ꓙꓳ꓿ ꓕꓲ ꓠꓬꓲ ꓟꓽ ꓧꓹ ꓫꓵꓽ ꓞꓳ ꓤ ꓠꓽ ꓐꓯ ꓢꓲ ꓠꓬꓲ ꓐꓯ ꓔꓬ ꓟ ꓗꓪ ꓪ ꓔꓲ ꓥ ꓟꓲ ꓜꓲꓽ ꓟꓽ ꓘꓵ ꓢꓲ ꓠꓬꓲ ꓕꓱ ꓟ ꓔꓯ ꓠꓬ ꓥꓪ ꓒꓬꓼ ꓢꓲ ꓩꓴ ꓗꓷ ꓥꓳ ꓐꓯ ꓢꓲ ꓠꓬꓲ ꓮꓽ ꓙꓵ ꓬꓲ ꓟꓯꓼ ꓝꓲ ꓩꓴ ꓡꓳ꓿ ꓖꓳ ꓕꓯ ꓪ ꓔꓲ ꓠꓬ ꓬꓲ ꓔꓶ ꓙꓱꓼ ꓬꓲꓼ ꓤ ꓠꓬꓲ ꓤ ꓐꓴ ꓕꓱ ꓟ ꓕꓽ ꓟꓲ ꓡꓲ ꓞꓲ ꓬꓲ ꓔꓶ ꓙꓱꓼ ꓟ ꓪ ꓔꓲ ꓔꓶ ꓙꓱꓼ ꓟ ꓫꓵꓽ ꓥ ꓑꓮꓲ ꓬꓰ ꓠꓹ ꓟ ꓬꓲ ꓤ ꓟꓯ ꓠꓬ ꓮ ꓡꓲ ꓥ ꓟꓲ ꓤ ꓟꓶ ꓝꓱꓺ ꓟ ꓑꓮꓲ ꓕꓱ ꓟ ꓬꓰ ꓪ ꓥꓳ꓿ ꓑꓮꓲ ꓬꓰ ꓟ ꓠꓬ ꓕꓲ ꓕꓲ ꓐꓴ ꓟ ꓟꓽ ꓘꓳ ꓣꓳ ꓡ ꓡ ꓟꓽ ꓫꓳ ꓖꓶ ꓬꓲ ꓑꓮꓲ ꓠꓬ ꓟꓽ ꓠꓽ ꓗꓷ ꓡꓯ꓿ ꓢꓪ ꓔ ꓟ ꓬꓲ ꓙ ꓖꓴ ꓠꓬ ꓟꓽ ꓧ ꓡꓰ ꓐꓯ ꓝꓮꓲ ꓕꓲ ꓟ ꓬꓲ ꓧꓪ ꓡ ꓫꓵ꓿ ꓪꓴ-ꓢ ꓔꓯ ꓠꓬ ꓕꓲ ꓚꓱꓹ ꓗꓪ ꓡꓰ ꓟꓲꓽ ꓬꓰ ꓠꓹ ꓫꓵ ꓟꓽ ꓥ ꓐꓷ꓿ ꓖꓳ ꓡꓱ ꓟꓲ ꓠꓴ ꓟꓽ ꓒꓵꓽ ꓥꓳ ꓐꓯ ꓠꓬ ꓳ ꓘꓰ ꓟꓽ ꓒꓵꓽ ꓠꓬ ꓠꓽ ꓗꓷ꓿ ꓠꓬꓲꓽ ꓧꓪꓹ ꓘꓴ ꓖꓶ ꓟꓽ ꓫꓳ꓿ ꓕꓱ ꓟ ꓮꓸ ꓫꓵ ꓕꓲ ꓟ ꓔꓯ ꓔꓯ ꓥ ꓐꓯ ꓕꓯ ꓮ ꓠꓱ ꓕꓯ ꓟꓷꓽ ꓠꓷꓹ ꓝꓸ ꓒ ꓐꓴ ꓝꓲ ꓩꓴ ꓡꓳ ꓡꓰ ꓮꓽ ꓟꓬꓹ ꓧꓪ ꓮ ꓡꓲ ꓐꓯ ꓖꓶ ꓘꓳ ꓣꓴ ꓟꓽ ꓫꓳ꓿ ꓮꓽ ꓟꓬꓹ ꓮꓽ ꓟꓬꓹ ꓣꓳ ꓑ ꓙꓽ ꓝꓳ ꓟ ꓠꓬ ꓬꓲ-ꓫꓲ-ꓕꓲ ꓥ ꓙꓳ꓾ ꓬꓲ-ꓢ-ꓬ ꓥ ꓙꓳ꓾ ꓬꓲ-ꓡꓲ-ꓟꓰ ꓥ ꓙꓳ꓾ ꓕꓲ ꓟ ꓕꓲ ꓟ ꓕꓱ ꓡꓱ ꓖꓳ ꓝꓲ ꓔꓳ ꓕꓱ ꓡꓱ ꓬꓰ ꓟ ꓕꓱ ꓡꓱ ꓬꓰ ꓟ ꓖꓳ ꓡꓱ ꓥ ꓟ ꓠꓴ ꓟꓽ ꓤ ꓟꓳ ꓠꓬ ꓠꓴ ꓔꓯ ꓠꓬ ꓟꓽ ꓥ ꓢꓴ ꓟꓬꓱꓽ ꓗꓪ ꓧꓳꓽ ꓔꓯꓹ ꓬꓰ ꓢꓲ ꓠꓲ ꓠꓴ ꓠꓬ ꓑ ꓔ ꓬꓰ ꓪ ꓡꓯ ꓐꓯ ꓓꓴ ꓟ ꓟꓽ ꓚ ꓟꓽ ꓙꓵ ꓟꓽ ꓛꓳ꓿ ꓮ ꓡꓲ ꓐꓯ ꓖꓶ ꓘꓳ ꓕꓳ ꓠ ꓓꓶꓸ ꓐꓯ ꓕꓲ ꓟ ꓟ ꓕꓲ ꓔꓳ ꓡ ꓦꓳ ꓫꓴ ꓪꓴꓸ ꓟꓽ ꓠ ꓥꓳ ꓡꓰ ꓠꓲꓹ ꓟ ꓗꓪ ꓟ ꓖꓳ ꓕꓯ ꓬꓰ-ꓢꓴ ꓖꓶ ꓕꓲ ꓟ ꓕꓲ ꓡꓰ ꓔ ꓟ ꓠꓬ ꓔꓳ ꓟꓽ ꓔ ꓗꓷ ꓟꓽ ꓐꓯ ꓳ ꓡꓰ ꓖꓶ ꓖꓳ ꓡꓱ ꓔ ꓢꓲ ꓟ ꓔꓯ ꓮ ꓡꓲ ꓗꓷ ꓡꓰ ꓬꓲ ꓟꓶ ꓠꓬ ꓮ ꓡꓲ ꓥ ꓟꓲ ꓘꓴ ꓔ ꓟ ꓑꓮꓲ ꓗꓪ ꓠꓬ ꓠꓴ ꓔꓯꓹ ꓤ ꓟꓽ ꓪꓳ꓾ ꓠꓴ ꓔꓯ ꓟꓽ ꓘꓳ ꓣꓴ꓿ ꓖꓳ ꓡꓱ ꓠꓬꓲ ꓟ ꓕꓲ ꓟ ꓐꓯˍ ꓟ ꓠꓽ ꓠꓲ ꓔꓶ ꓙꓱꓽ ꓠꓬ ꓮ ꓡꓲ ꓥ ꓟꓲ ꓟꓽ ꓡꓳꓹ ꓬꓲ꓿ ꓔꓶ ꓙꓱꓽ ꓠꓬ ꓮ ꓡꓲ ꓥ ꓟꓲ ꓒꓬꓱꓼ ꓡ ꓥꓳ꓿ ꓬꓰ-ꓢꓴ ꓐꓯ ꓠꓲꓹ ꓫꓵˍ ꓓꓴ ꓟ ꓪꓴ-ꓢ ꓐꓯ ꓘꓶ ꓕꓲ ꓘꓶꓽ ꓡꓲ ꓕꓲ ꓘꓶꓽ ꓠꓬ ꓕꓲ ꓚꓳꓹ ꓬꓲ ꓢꓯꓼ ꓕꓲ ꓚꓳꓹ ꓤ ꓬꓲ ꓐꓯ ꓘꓶ ꓕꓲ ꓚꓳꓹ ꓤ ꓟꓽ ꓐꓲ ꓡ ꓠꓬ ꓟꓽ ꓗꓷ ꓡꓰ ꓙꓳ ꓥꓳ ꓡꓰ꓿ ꓠꓴ ꓑ ꓙꓽ ꓚꓳ ꓥꓳ꓿ ꓪꓴ-ꓢ ꓐꓯ ꓘꓶ ꓠꓬ ꓕꓱ ꓡꓱ ꓥꓳ꓿ ꓕꓲ ꓘꓶꓽ ꓡꓰ ꓕꓲ ꓘꓶꓽ ꓐꓲ ꓡ ꓥ꓿ ꓖꓳ ꓡꓱ ꓠꓬꓲ ꓪ ꓔꓲ ꓡꓰ ꓑꓮꓲ ꓕꓲ ꓟ ꓬꓰ ꓥꓳ꓿ ꓓꓻ ꓟꓽ ꓓ ꓧꓶ ꓡ ꓞꓳ ꓕꓲ ꓕꓲ ꓐꓴ ꓟ ꓟꓽ ꓡ ꓧꓶ ꓥꓪ ꓑꓯꓼ ꓠꓬ ꓬꓲ ꓖꓳ ꓡꓱ ꓬꓰ ꓓꓴ ꓥꓳ꓿ ꓬꓲ ꓡꓰ ꓓꓻ ꓑꓮꓲ ꓮ ꓔꓯ ꓤ ꓡꓶꓸ ꓢꓲ ꓠꓬꓲ ꓬꓰ ꓓꓴ ꓥꓳ ꓙꓳ꓿ ꓖꓳ ꓕꓯ ꓗꓪ ꓟꓸ ꓖꓶ ꓡ ꓟ ꓠꓽ ꓠꓲ ꓕꓲ ꓐꓱ ꓠꓬ ꓥꓳ ꓐꓯ ꓕꓲ ꓐꓱ ꓠꓬ ꓮ ꓡꓲ ꓥ ꓢꓷ ꓐꓯ ꓐꓯ ꓠꓲꓹ ꓫꓵˍ ꓓꓴ ꓟ ꓠꓽ ꓠꓲ ꓬꓲ ꓪꓴꓸ ꓕꓯ ꓠꓬ ꓬꓲ-ꓢꓷ-ꓡꓰ ꓡ ꓞꓳ ꓔꓯ ꓧꓪ ꓡ ꓥ ꓙꓳ꓿ ꓥꓳ ꓡꓰ ꓝꓲ ꓓꓴ ꓐꓴ 12 ꓣꓳ ꓟ ꓔꓯ ꓝꓲ ꓩꓴ ꓕꓯ ꓗꓷ ꓟꓽ ꓦ ꓡꓱ ꓢꓴ ꓘꓹ ꓗꓪ ꓠꓬ ꓠꓴ ꓪꓽ ꓕꓽ ꓙꓬ ꓬꓲ-ꓢꓷ-ꓡꓰ ꓔꓯ ꓕꓲ ꓧꓪ ꓬꓰ ꓐꓯ ꓫꓵ꓿ ꓖꓳ ꓡꓱ ꓟꓲ ꓘꓳ ꓣꓴ ꓢꓴ ꓠꓬ ꓘꓳ ꓣꓴ ꓥꓳ ꓥ ꓟꓽ ꓘꓳ ꓣꓴ ꓢꓴ ꓟ ꓕꓱ ꓡꓱ ꓙꓳˍ ꓕꓯ ꓕꓱ ꓕꓲ ꓧꓪ ꓟ ꓠꓽ ꓡꓰ ꓐꓯ ꓣꓳ ꓡꓯꓼ ꓫꓵ ꓔꓱꓹ ꓠꓬꓲ ꓥꓳ ꓐꓯ ꓦꓰꓼ ꓝꓲ ꓗꓪ ꓐꓰ ꓗꓳ ꓐꓳ ꓔꓱꓹ ꓠꓬꓲ ꓕꓯ ꓮ ꓡꓲ ꓐꓯ꓿ ꓖꓳ ꓕꓯ ꓪ ꓔꓲ ꓡꓰ ꓬꓲ ꓚꓳ ꓑꓸ ꓐꓴ ꓔꓯ ꓤ ꓟꓶ ꓝꓴꓲ ꓟ ꓑꓯꓼ ꓠꓬ ꓙꓽ ꓖꓶ ꓓꓳ ꓡꓰꓳ꓿ ꓮ ꓡꓲ ꓥ ꓟꓲ ꓒꓬꓱꓼ ꓡ ꓓꓴ ꓥꓳ꓿ ꓖꓳ ꓡꓱ ꓥ ꓟꓲ ꓥꓪ ꓠꓲ ꓘꓴ ꓔ ꓢꓴ ꓐꓴ ꓠꓽ ꓡ ꓠꓹ ꓟ ꓟꓽ ꓒꓵꓽ ꓣꓳ ꓪ꓿ ꓟꓽ ꓒꓵꓽ ꓟ ꓑꓶꓸ ꓓꓴ ꓠꓴ ꓪꓽ ꓠꓬ ꓮ ꓡꓲ ꓬꓰ ꓐꓯˍ꓾ ꓙ ꓖꓴ ꓙ ꓐꓽ ꓗꓪ ꓔꓳꓹ ꓜꓳꓽˍ ꓟ ꓡ ꓞꓳ ꓥ ꓕ ꓑꓳꓸ ꓔꓲ ꓬꓲ-ꓢꓷ-ꓡꓰ ꓔꓯ ꓖꓶ ꓟꓽ ꓐꓯꓳ꓿ ꓮ ꓡꓲ ꓟ ꓥ ꓡꓰ ꓥ꓿ ꓬꓰ-ꓢꓴ ꓠꓲ ꓖꓳ ꓕꓲ ꓔꓳꓸ ꓗꓪ ꓠꓬ ꓟꓷꓽ ꓠꓷꓹ ꓝꓸ ꓘꓶꓽ ꓡꓰ ꓮꓽ ꓡ ꓐꓯ ꓔ ꓟ ꓠꓯꓼ ꓠꓲ ꓬꓲ ꓪꓴꓸ ꓕꓯ ꓠꓬ ꓬꓲ-ꓢꓷ-ꓡꓰ ꓥꓳ꓿ ꓖꓳ ꓡꓯ ꓟꓲ ꓬꓰ-ꓢꓴ ꓔꓯ ꓕꓯꓼ ꓔꓶꓸ ꓗꓷ ꓢꓲ ꓠꓲ ꓬꓰ-ꓢꓴ ꓔꓯ ꓢꓰꓼ ꓗꓷ ꓓꓴ ꓟ ꓠꓯꓼ ꓠꓬꓲ ꓮꓽ ꓢꓳ ꓘꓴ ꓔ ꓢꓴ ꓐꓴ ꓕꓲ ꓣꓳ ꓠꓲ ꓝꓲ ꓮ ꓡꓲ ꓥ ꓛꓳ ꓠꓬꓲ ꓔ ꓢꓴ ꓕꓲ ꓐꓴ ꓟ ꓠꓲ ꓪ ꓔꓲ ꓢꓲ ꓤ ꓐꓴ ꓔꓯ ꓢꓰꓼ ꓗꓷ ꓡꓰ ꓬꓰ-ꓢꓴ ꓔꓯ ꓢꓰꓼ ꓗꓷ ꓟ ꓖꓶ ꓔꓳ ꓔꓯ ꓠꓹ ꓫꓵ ꓥꓳ ꓡꓰ꓿ ꓬꓰ-ꓢꓴ ꓠꓬ ꓢꓯꓼ ꓟꓬ ꓝꓸ ꓟꓸ ꓟꓲ ꓔꓯ ꓖꓶ ꓡꓳ ꓫꓵ ꓟꓽ ꓘꓳ ꓣꓴ ꓬꓲ ꓔꓯ ꓢꓰꓼ ꓗꓷ꓿ ꓬꓲ ꓟꓶ ꓠꓬ ꓖꓳ ꓕꓲ ꓐꓴ ꓟ ꓠꓬ ꓡꓲ ꓖꓲ ꓟꓽ ꓠ ꓪ ꓔꓲ ꓠꓬ ꓪꓴ-ꓢ ꓥꓳ ꓥꓳ ꓡꓰ꓿ ꓖꓳ ꓕꓯ ꓮ ꓟꓶ ꓠꓽ ꓠꓲ ꓮꓸ ꓫꓵ ꓕꓲ ꓟ ꓓꓳ ꓡ ꓪ ꓐꓯ ꓕꓯ ꓤ ꓖꓴ ꓠꓬꓲ ꓚꓱꓹ ꓕꓲ ꓚꓱꓹ ꓬꓲ-ꓢꓷ-ꓡꓰ ꓓꓰ ꓕꓽ ꓐꓯ ꓟꓶ ꓟꓽ ꓒꓵꓽ ꓪꓰ ꓪ ꓕꓲ ꓟ ꓙ ꓖꓴ ꓙ ꓐꓽ ꓗꓪ ꓮꓽ ꓟ ꓔꓯ ꓔꓳꓹ ꓜꓳꓽ ꓡ ꓠꓬ ꓡ ꓞꓳ ꓥ ꓕ ꓑꓳꓸ꓿ ꓬꓲꓼ ꓤ ꓠꓬꓲ ꓤ ꓐꓴ ꓣꓳ ꓡꓰ ꓢꓴ ꓖꓶ ꓕꓲ ꓗꓪ ꓐꓽ ꓥꓳ꓾ ꓣꓳ ꓖꓶ ꓡ ꓞꓳ ꓥꓳ꓾ ꓣꓳ ꓖꓶ ꓥ ꓕ ꓑꓳꓸ ꓘꓴꓽ ꓗꓪ ꓐꓽ ꓥꓳ꓿ ꓥꓳ ꓡꓰ꓿ ꓮ ꓕꓲ ꓟ ꓑꓶꓸ ꓓꓴ ꓟꓵꓽ ꓗꓳꓹ ꓓꓵ ꓓꓵ ꓗꓪ ꓙꓲ ꓐꓯ ꓕꓯ ꓠꓬ ꓕꓱ ꓕꓲ ꓟ ꓟ ꓗꓪ ꓚꓳꓸ ꓥ ꓟꓲ ꓬꓰ-ꓢꓴ ꓧꓶꓸ ꓕꓯ ꓡꓰ ꓙ ꓖꓴ ꓝꓲ ꓔꓳ ꓫꓵꓽ꓿ ꓬꓲ ꓠꓲ ꓔꓯ ꓥꓳꓽ ꓗꓪ ꓚꓳꓸ ꓟꓸ ꓔ ꓖꓳ ꓡꓯ ꓟꓲ ꓪꓴ-ꓢ ꓚꓴꓽ ꓬꓲ ꓠꓬ ꓗꓸ ꓠꓯꓸ ꓕꓽ ꓢꓲ ꓠꓬꓲ ꓬꓲ ꓢꓲ ꓤ ꓐꓴ ꓢꓷꓸ ꓡꓰꓳ ꓫꓵꓽ꓿ ꓟ-ꓕꓲ ꓠꓬ ꓮꓽ ꓘꓶꓸ ꓧꓪꓸ ꓛꓲ ꓐꓷˍ꓿ ꓕꓱ ꓕꓲ ꓟ ꓟ ꓠꓬ ꓬꓲ ꓮꓽ ꓘꓶꓸ ꓗꓷ ꓠꓲꓹ ꓫꓵˍ ꓥꓳ꓿ ꓕꓱ ꓟ ꓠꓬ ꓮꓽ ꓙꓵ ꓢꓴ ꓢꓷꓸ ꓠ ꓔ ꓫꓵꓽ ꓕꓲ ꓟ ꓥꓳ ꓥ꓿ ꓡ ꓞꓳ ꓥ ꓕ ꓑꓳꓸ ꓔꓯ ꓤ ꓟꓶ ꓝꓱꓸ ꓟ ꓑꓯꓽ ꓗꓪ ꓔꓯꓹ ꓡꓯ ꓘꓴ ꓔꓯꓹ ꓡꓯ꓿ ꓚꓳ ꓑꓸ ꓖꓳ ꓕꓲ ꓧꓳꓽ ꓠꓬ ꓓꓳ ꓙꓰ ꓢꓲ ꓔꓳꓹ ꓜꓳꓽ ꓟ ꓡ ꓞꓳ ꓥ ꓕ ꓑꓳꓸ ꓔꓴ ꓗꓪ ꓕꓲ ꓘꓶꓽ ꓘꓶꓸ ꓓꓵꓽ ꓙ ꓟꓶ ꓫꓵꓽ ꓕꓲ ꓟ ꓣꓳ꓿ 10 ꓝꓲꓸ ꓗꓪ ꓞꓳ ꓟꓬ ꓐꓰ ꓞꓳ ꓙꓲ ꓮꓽ ꓙꓵ ꓔꓯ ꓐꓯ ꓪ꓿ ꓕꓱ ꓕꓲ ꓟ ꓟ ꓬꓲ ꓪꓴꓸ ꓓꓽ ꓥꓪ ꓗꓷ ꓪꓴꓽ ꓧꓶ ꓫꓵꓽ꓿ ꓮ ꓪꓴ-ꓢ ꓟꓴꓽ ꓗꓪ ꓗꓴꓷꓼ ꓗꓪ ꓙꓲˍ ꓟ ꓖꓶ ꓟꓽ ꓙꓲˍ ꓟ ꓖꓶ ꓗꓷ ꓪꓴꓸ ꓡꓰ ꓕꓲ ꓘꓴ ꓥ ꓐꓯ ꓫꓵꓽ꓿ ꓮ ꓡꓲ ꓑꓸ ꓠꓲ ꓮ ꓡꓲ ꓮꓸ ꓫꓵ ꓪꓴꓸ ꓠꓬꓲ ꓕꓱ ꓡꓱ ꓬꓰ ꓐꓯ ꓫꓵꓽ꓿ ꓟꓸ ꓟꓲ ꓒꓶꓻ ꓓꓳ ꓡ ꓕꓯ ꓠꓬ ꓮꓽ ꓙꓵ ꓡꓱꓸꓼ ꓙꓵꓻ ꓢꓲ ꓠꓬꓲ ꓟꓴꓽ ꓗꓪ ꓗꓴꓷꓼ ꓗꓪ ꓓꓵꓽ ꓬꓰ ꓫꓵꓽ ꓟ ꓥ꓿ ꓘꓳ ꓣꓴ ꓗꓷ ꓢꓲ ꓠꓬꓲ ꓛꓳ ꓡꓯꓸ ꓟ ꓐꓯ ꓕꓯ ꓘꓳ ꓣꓴ ꓟꓶ ꓡꓰ ꓕꓯ ꓬꓲ ꓠꓲꓹ ꓟ ꓗꓪ ꓠꓬ ꓖꓳ ꓗꓪ ꓥꓳ ꓡꓰ ꓢꓲ ꓠꓬꓲ ꓪ ꓔꓲ ꓗꓷ ꓥꓪ ꓔꓯ ꓒꓵꓽ ꓢꓲ ꓘꓴ ꓡ ꓐꓷ꓿ ꓪ ꓔꓲ ꓤ ꓠꓬ ꓮ ꓟꓶ ꓠꓬ ꓡꓯꓼ ꓒꓯꓹ ꓝꓸ ꓬꓲ ꓤ ꓟꓶ ꓝꓴꓸ ꓟ ꓦꓬꓼ ꓠꓬꓲ ꓑꓲ ꓡꓳ꓿ ꓥꓪ ꓖꓶ ꓙꓲꓻꓳ꓾ ꓥꓪ ꓔꓯ ꓘꓴ ꓡꓳ꓿ ꓙꓲ ꓢꓴ ꓖꓶ ꓧꓹ ꓟ ꓡ ꓞꓳ ꓖꓶ ꓟꓽ ꓧꓹ ꓟ ꓡ ꓞꓳ ꓖꓶ ꓕꓱ ꓟ ꓔꓯ ꓮꓽ ꓘꓶꓸ ꓓꓵꓽ ꓙꓽ ꓓꓴ ꓙꓳ꓿ ꓠꓴ ꓪꓽ ꓖꓶ ꓓꓵꓽ ꓙꓽ ꓠꓬꓲ ꓥ꓿ ꓮ ꓟꓶ ꓕꓲ ꓑꓹ ꓖꓶ ꓠꓬꓲꓽ ꓘꓶꓽ ꓛꓲ ꓐꓯ ꓓꓴ ꓥꓳ꓿ ꓞꓳ ꓥꓶ ꓐꓰ ꓞꓳ ꓙꓲꓻ ꓮꓽ ꓙꓵ ꓔꓯ ꓘꓴ ꓜꓲ ꓡ ꓠꓬ ꓑꓮꓲ ꓬꓰ ꓖꓴ ꓗꓪ ꓪꓰ ꓤ ꓐꓲ ꓡꓰꓳ ꓙꓳ꓿ ꓪꓰ ꓤ ꓐꓲ ꓡꓰꓳ ꓐꓯ ꓟ ꓠꓬ ꓬꓴ-ꓔꓯ ꓥꓳꓽ ꓗꓪ ꓙꓳ ꓐꓯ ꓠꓬ ꓢ ꓖꓶ ꓦꓬꓼ ꓠꓬꓲ ꓟꓳ ꓟꓲ ꓠꓯ ꓡꓳꓹ ꓬꓰ ꓟ ꓦꓬꓼ ꓠꓬꓲ ꓗꓪ ꓢꓲ ꓒꓽ ꓬꓰ-ꓢꓴ ꓠꓬ ꓮ ꓘꓰ ꓕꓱ ꓟ ꓠꓬ ꓣꓳ ꓬꓲ ꓟꓶꓽ ꓕꓲ ꓧꓪꓸ ꓜꓲꓼ ꓡꓯꓽ ꓘꓳ ꓟ ꓥꓳ꓿ ꓕꓱ ꓗꓪ ꓚꓳꓸ ꓠꓬ ꓟꓴꓽ ꓗꓪ ꓕꓯꓽ ꓢ ꓥꓳ ꓐꓯ ꓟ ꓬꓲ ꓟꓸ ꓟꓲ ꓖꓳ ꓡꓱ ꓙꓲꓳ ꓫꓵꓽ꓿ ꓖꓳ ꓕꓯ ꓡꓯꓼ ꓫꓵ ꓖꓳ ꓟ ꓔꓯ ꓔꓱꓹ ꓠꓬꓲ ꓥꓳ ꓐꓯ ꓬꓲ ꓪꓽ ꓦꓬꓼ ꓠꓬꓲ ꓗꓪ ꓠꓲ ꓛꓱꓽ ꓐꓯ ꓕꓯ ꓠꓽ ꓠꓬꓲ ꓫꓵꓽ ꓧꓪꓸ ꓛꓲ ꓐꓷˍ꓿ ꓠꓴ ꓐꓯ ꓞꓲ ꓐꓲ ꓡꓰ ꓡꓰ ꓔ ꓥꓳ ꓐꓯ ꓟꓽ ꓥ ꓠꓬ ꓛꓳꓽ ꓒꓯꓹ ꓕꓲ ꓖ ꓗꓪ ꓛꓳ ꓮ ꓔꓯ ꓥꓪ ꓗꓳꓸ ꓓꓵ ꓞꓲꓽ ꓢꓲ ꓡꓯ ꓪꓴꓸ ꓓꓵ ꓮ ꓔꓯ ꓤ ꓑꓶ ꓬꓲ ꓪꓽ ꓠꓬꓲ ꓗꓪ ꓪꓴꓸ ꓓꓵ ꓑꓶꓸ ꓟ ꓮꓽ ꓘꓶꓸ ꓟꓽ ꓙꓳ꓿ ꓧꓪꓽ ꓞꓲ ꓮ ꓔꓯ ꓟꓬ ꓐꓯ ꓮꓽ ꓛꓬ ꓞꓲ ꓮ ꓔꓯ ꓟꓬ ꓥ ꓟꓽ ꓢꓷ ꓒꓬꓱꓽ ꓐꓰ ꓐꓲ ꓬꓲ ꓢꓲ ꓡꓯ ꓠꓴ ꓦ ꓟꓲ ꓗꓪ ꓬꓲ ꓞꓹ ꓚꓵ ꓖꓽ ꓖꓽ ꓕꓲ ꓡꓰ ꓡ ꓟ ꓠꓬ ꓖꓳ ꓫꓵ ꓑꓮꓲ ꓗꓪ ꓠꓬꓲ ꓡ ꓓꓴ ꓟꓽ ꓥ꓿ ꓢꓲ ꓒꓽ ꓐꓴ ꓟꓲꓽ ꓕꓯ ꓗꓪ ꓖꓶ ꓡ ꓥꓳ꓿ ꓟꓽ ꓞꓲ ꓥꓪ ꓡ ꓥꓳ ꓐꓯ ꓠꓬ ꓥꓪ ꓔꓯ ꓛꓱꓽ ꓠꓬꓲ ꓔ ꓢꓴ ꓖꓳ ꓟ ꓔꓯ ꓒꓵꓽ ꓠꓹ ꓔ꓾ ꓠꓴ ꓥꓪ ꓔꓯ ꓕꓱ ꓡꓱ ꓘꓴ ꓖꓶ ꓡ ꓮꓽ ꓘꓶꓸ ꓐꓳ ꓟꓳ ꓐꓯ ꓢꓲ ꓠꓬꓲ ꓐꓯ ꓞꓲ ꓮ ꓔꓯ ꓐꓲ ꓐꓲ ꓮꓽ ꓖꓪ ꓢꓲ ꓠꓬꓲ ꓡ ꓥꓳ꓿ ꓬꓲ ꓫꓵꓼ ꓡꓰ ꓖꓪ ꓖꓶ ꓟꓽ ꓐꓯ ꓖꓳ ꓡꓱ ꓟꓲ ꓑꓮꓲ ꓬꓰ ꓠꓹ ꓟ ꓐꓱ ꓧꓳꓽˍ ꓟ ꓮ ꓟꓶ ꓣꓳ ꓡꓰ ꓢꓴ ꓖꓶ ꓘꓳ ꓫꓵꓽ ꓬꓰ ꓠꓬ ꓣꓳ ꓦ ꓟꓲ ꓬꓰ ꓟ ꓐꓯ ꓞꓲ ꓤ ꓕ ꓟ ꓡ ꓬꓲ ꓤ ꓖꓪ ꓢꓲ ꓠꓬꓲ ꓘꓳ ꓫꓵꓽ ꓠꓬ ꓕꓲ ꓬꓲ ꓟꓽ ꓠ ꓬꓲ ꓣꓳ ꓖꓪ ꓫꓵꓽ ꓙꓳˍ ꓣꓳ ꓐꓯ ꓞꓲ ꓙꓳˍ ꓥ ꓐꓲ ꓐꓲ ꓡꓰ ꓬꓲ ꓪ ꓬꓲ ꓪꓽ ꓦꓬꓼ ꓠꓬꓲ ꓗꓪ ꓥ ꓟꓲ ꓕꓱ ꓡꓱ ꓥ ꓐꓷˍ꓿ ꓖꓳ ꓕꓯ ꓕꓱ ꓟ ꓚ ꓟꓲ ꓕꓲ ꓐꓱ ꓐꓯˍ ꓥ ꓥꓪ ꓧꓶ 100% ꓠꓬ ꓟꓲ ꓓꓳ ꓡ ꓟꓽ ꓓ꓿ ꓮ ꓔꓲ ꓬꓲ ꓚꓰ ꓛꓬ ꓠꓬ ꓟꓽ ꓡꓳꓼ ꓥ ꓠꓬ ꓟꓽ ꓙꓳ ꓥ ꓠꓬ ꓬꓲ ꓦꓲ ꓗꓪ ꓟꓽ ꓔꓬ ꓔꓬ ꓙ ꓖꓴ ꓕꓲ ꓕꓱ ꓗꓪ ꓚꓳ ꓢꓲ ꓛꓱꓽ ꓠꓬꓲ ꓗꓪ ꓡꓰ ꓥꓳ ꓐꓯ ꓠꓬ ꓪ ꓔꓲ ꓗꓪ ꓚꓳ ꓠꓬꓲ ꓐꓯ ꓞꓲ ꓮ ꓔꓲ ꓖꓶ ꓫꓵꓽ ꓖꓶ ꓙꓳ ꓚꓰꓼ ꓮ ꓙꓳ꓿ ꓠꓴ ꓕꓱ ꓟ ꓖꓪ ꓢꓲ ꓡꓯ ꓥ ꓠꓴ ꓙꓲ ꓫꓸ ꓟꓽ ꓛꓵ ꓐꓯ ꓢꓲ ꓠꓬꓲ ꓬꓲ ꓟꓶ ꓕꓲ ꓘꓶ ꓠꓴ ꓡ ꓥꓳ ꓐꓯ ꓠꓲ ꓠꓲ ꓒꓵꓽˍ ꓟ ꓠꓲꓹ ꓟ ꓗꓪ ꓚꓳ ꓡꓯ ꓟꓽ ꓒꓵꓽ ꓢꓲ ꓮꓽ ꓔꓳ ꓮ ꓡꓲ ꓥ ꓢꓴ ꓔꓱꓹ ꓠꓬꓲ ꓐꓯ ꓢꓴ ꓡ ꓟ ꓔꓯ ꓟꓽ ꓘꓳ ꓣꓴ ꓥꓳ ꓡꓰ꓿ ꓡꓯꓼ ꓫꓵ ꓬꓲ-ꓢ-ꓬ ꓡꓯ 11 ꓝꓲꓸ ꓗꓪ ꓐꓰ ꓚꓳ ꓑꓳ ꓪ ꓔꓲ ꓪ ꓔꓲ ꓓꓵꓽ ꓡ ꓢꓲ ꓪꓰ ꓤ ꓔꓯ ꓡꓳꓸ ꓠꓬꓲ ꓠꓬ 11 ꓝꓲꓸ ꓗꓪ ꓐꓰ ꓗꓳ ꓑꓳ ꓥ꓿ ꓝꓮꓲ ꓕꓲ ꓧꓪ ꓪ ꓔꓲ ꓓꓵꓽ ꓡ ꓢꓲ ꓪꓰ ꓤ ꓔꓯ ꓡꓳꓸ ꓠꓬꓲ ꓠꓬ ꓖꓳ ꓗꓪ ꓑꓮꓲ ꓐꓵ ꓞꓶꓽ ꓟꓽ ꓖꓪꓽ ꓔ ꓟ ꓡ ꓞꓳ ꓕꓲ ꓣꓳ ꓔꓯ ꓟꓳꓻˍ ꓡꓳ꓿ ꓪ ꓔꓲ ꓡꓰ ꓬꓲ ꓔꓯ ꓗꓪ ꓛꓳ ꓠꓴ ꓠꓬ ꓑꓮꓲ ꓐꓵ ꓞꓶꓽ ꓟꓽ ꓖꓪꓽ ꓖꓪꓽ ꓕꓱ ꓗꓪ ꓮ ꓡꓲ ꓓꓵꓽ ꓡ ꓡ ꓐꓰ ꓠ ꓠꓬꓲˍ ꓕꓯ ꓬꓲ ꓠꓬ ꓫꓸ ꓕꓱ ꓟꓽ ꓐꓲ ꓡ ꓡ ꓒꓳꓹ ꓖꓶ ꓓꓴ ꓟꓽ ꓙꓳ ꓗꓷ ꓡꓰꓳ꓿ ꓖꓳ ꓕꓯ ꓪ ꓔꓲ ꓠꓬ ꓬꓲ ꓔꓯ ꓣꓱꓽ ꓙ ꓢꓴ ꓐꓴ ꓔꓯ ꓝꓲ ꓔ ꓢꓲ ꓕꓱ ꓡꓱ ꓐꓯˍ ꓡꓳ꓿ ꓬꓲ ꓔꓯ ꓛꓲ ꓛꓲ ꓡꓯꓼ ꓛꓲ ꓢꓲ ꓠꓬꓲ ꓠꓲꓹ ꓫꓵ ꓟꓸ ꓠꓯ ꓞꓲꓹ ꓟ ꓗꓪ ꓡꓳ ꓩꓴ ꓗꓷ꓿ ꓖꓳ ꓗꓪ ꓠꓬ ꓥꓴ ꓠꓬꓲ ꓢꓲꓽ ꓛꓲ ꓠꓬꓲ ꓗꓷ ꓡꓰˍ ꓥꓳ꓿ ꓮ ꓡꓲꓳ ꓐꓯ ꓠꓬ ꓘꓴ ꓔ ꓢꓴ ꓠꓬ ꓟꓬꓽˍ ꓟꓲ ꓢꓲ ꓔ ꓢꓴ ꓠꓽ ꓠꓲꓸˍ ꓡꓳ ꓐꓰ ꓐꓯˍ ꓡꓳ꓿ ꓕꓱ ꓕꓲ ꓟ ꓟ ꓧꓶ ꓪꓴꓸ ꓓꓵ ꓠꓽ ꓓꓴ ꓙꓳˍ ꓟ ꓛꓳ ꓒꓯꓹ ꓐꓴ ꓥꓪ ꓠ ꓠꓬꓲ ꓠꓲꓹ ꓫꓵ ꓫꓬ ꓠꓯ ꓬꓲ ꓪꓴꓸ ꓕꓯ ꓘꓴ ꓔ ꓙꓳ ꓘꓴ ꓔ ꓠꓬꓲ ꓥꓪ ꓡꓺꓳ ꓡ ꓡ ꓠꓬꓲ ꓠꓴ ꓮꓸ ꓫꓵ ꓬꓰ ꓥꓪ ꓔꓯ ꓐꓯ ꓑꓮꓲ ꓐꓯ ꓞꓲꓽ ꓟꓽ ꓖꓪꓽ ꓖꓪꓽ ꓡ ꓟ ꓐꓯ꓿ ꓖꓳ ꓡꓱ ꓐꓯ ꓑꓮꓲ ꓐꓯ ꓞꓲꓽ ꓑꓮꓲ ꓐꓱ ꓶ ꓧꓳꓽˍ ꓟ ꓖꓪꓽ ꓓꓴ꓿ ꓖꓳ ꓡꓱ ꓠꓬꓲ ꓬꓲ ꓪꓽ ꓒꓶꓻ ꓓꓳ ꓡ ꓕꓯ ꓬꓰ-ꓢꓴ ꓐꓯ ꓠꓬ ꓟꓴꓽ ꓗꓪ ꓗꓴꓷꓼ ꓐꓯˍ ꓟ ꓠꓽ ꓠꓬꓲ ꓮꓸ ꓫꓵ ꓡꓰ ꓐꓰ ꓔꓯꓺ ꓔ ꓐꓯ ꓕꓯ ꓧꓪ ꓗꓳꓸ ꓓꓵ ꓗꓪ ꓡꓰ ꓔꓯꓺ ꓔ ꓫꓵꓽ ꓟꓽ ꓥ ꓐꓷˍ꓾ ꓐꓯ ꓞꓲꓼ ꓮꓽ ꓝꓲꓸ ꓞꓲꓼ ꓕꓲ ꓫꓵꓽ ꓔꓯꓺ ꓡꓰ ꓐꓯ ꓫꓵꓽ ꓟꓽ ꓥ ꓐꓷˍ꓿ ꓔꓯ ꓥꓳꓽ ꓗꓪ ꓐꓰ ꓣꓱꓽˍ ꓟ ꓮꓽ ꓟꓬꓹ ꓙꓳˍ ꓐꓷ꓿ ꓥ ꓟꓽ ꓥ꓿ ꓣꓳꓽ ꓢꓴ ꓠꓬ ꓕꓲ ꓝꓲꓸ ꓗꓪ ꓔꓱꓹ ꓠꓬꓲ ꓟꓽ ꓥ꓿ ꓬꓰ-ꓢꓴ ꓠꓬ ꓝꓮꓲ ꓔꓯ ꓥꓳꓽ ꓣꓱꓽ ꓢꓲ ꓬꓲ ꓪꓽ ꓔꓯ ꓕꓱ ꓡꓱ ꓐꓯˍ ꓡꓳ꓿ ꓠꓬꓲꓽ ꓝꓲꓸ ꓟꓴꓽ ꓗꓪ ꓗꓴꓷꓼ ꓠꓬ ꓙꓳ꓿ ꓟꓴꓽ ꓗꓪ ꓗꓴꓷꓼ ꓠꓬ ꓟꓲ ꓠꓯ ꓗꓴꓷꓼ ꓔꓯ ꓟꓽ ꓐꓯˍ꓾ ꓟꓲ ꓠꓯ ꓡ ꓞꓳ ꓔꓯ ꓟꓽ ꓐꓯˍ꓿ ꓦ ꓕꓲ ꓑꓳ ꓠꓲꓹ ꓟ ꓠꓯꓸꓼ ꓗꓪ ꓐꓰ ꓓꓳ ꓡ ꓟ ꓖꓳ ꓟ ꓔꓯ ꓢꓲ ꓟꓴꓽ ꓗꓪ ꓗꓴꓷꓼ ꓬꓲ ꓟꓲꓽ ꓬꓰˍ ꓥ ꓙꓳ꓿ ꓖꓳ ꓡꓱ ꓠꓬꓲ ꓪꓰ ꓤ ꓔꓯ ꓡꓳꓸ ꓠꓬꓲ ꓠꓬ ꓑꓮꓲ ꓐꓯ ꓞꓲꓽ ꓟꓽ ꓖꓪꓽ ꓔ ꓟ ꓙꓳ꓿ ꓠꓴ ꓪꓽ ꓗꓷ ꓕꓲ ꓑꓸ ꓤ ꓓꓵꓽ ꓙꓽ ꓠꓬꓲ ꓟꓽ ꓠꓲꓹ ꓟꓲ ꓠꓴ ꓪꓽ ꓕꓲ ꓗꓪ ꓡ ꓠꓬ ꓥꓪ ꓠꓬ ꓜꓲꓼ ꓓꓴ ꓗꓪ ꓡ ꓠꓹ ꓟ ꓟꓽ ꓢꓪꓸ ꓔ ꓫꓵꓽ ꓥꓪ ꓕꓲ ꓕꓶꓻ ꓡ ꓗꓷꓳ ꓐꓯ꓿ ꓣꓳ ꓔꓱꓹ ꓠꓬꓲ ꓠꓬ ꓔꓱꓹ ꓠꓬꓲ ꓟꓳꓻ ꓪ ꓓ꓿ ꓮ ꓡꓲ ꓟ ꓖꓶ ꓘꓶꓸ ꓐꓯ ꓖꓶ ꓒꓬꓱꓼ ꓟꓲ ꓠꓯ ꓞꓲꓼ ꓪꓴ ꓥ꓿ ꓦ ꓟꓲ ꓟꓲ ꓬꓲ ꓠꓬꓲ ꓒꓬꓱꓼ ꓟꓲ ꓠꓯ ꓠꓯ ꓐꓰ ꓥ꓿ ꓞꓹ ꓚꓵ ꓫꓴ ꓫꓴ ꓖꓳ ꓫꓵꓽ ꓠꓬ ꓮꓽ ꓘꓶꓸ ꓟꓽ ꓙꓳ꓿ ꓡ ꓕꓯ ꓖꓶ ꓮꓽ ꓘꓶꓸ ꓢꓴ ꓔꓯ ꓟꓽ ꓧꓳꓽ ꓟ ꓒꓬꓱꓼ ꓟꓽ ꓐꓲ ꓐꓲ ꓖꓳ ꓡꓱ ꓖꓶ ꓟꓽ ꓬꓰ ꓡꓯ꓿ ꓠꓴ ꓔ ꓗꓪ ꓡ ꓟ ꓠꓴ ꓒꓱ ꓟꓴꓽ ꓗꓪ ꓗꓪ ꓠꓬ ꓔ ꓧꓳꓽ ꓗꓪ ꓥ꓿ ꓤ ꓤ ꓡꓯ ꓐꓯ ꓔ ꓧꓳꓽ ꓤ꓿ ꓗ ꓩꓯ ꓓꓳ ꓠꓬ ꓕꓲ ꓗꓶꓸ ꓖꓶ ꓐꓯ ꓠꓬ ꓔꓯ ꓠꓲꓹ ꓟ ꓟꓽ ꓢ ꓪꓴ ꓢꓲ ꓥ ꓠꓬꓲ ꓗꓶꓸ ꓖꓶ ꓖꓶ ꓓꓴ ꓥꓳ꓿ ꓖꓳ ꓡꓱ ꓖꓶ ꓐꓯ ꓠꓲꓹ ꓫꓵ ꓟ ꓠꓬ ꓬꓲ ꓠꓲꓹ ꓟ ꓠꓬ ꓧꓳꓹ ꓧꓳꓹ ꓠꓬꓲ ꓕꓲ ꓗꓪ ꓡ ꓪꓳ ꓫꓵ꓿ ꓑꓮꓲ ꓕꓲ ꓟ ꓗꓪ ꓗꓹ ꓫꓵ ꓕꓲ ꓟ ꓬꓲ ꓟꓳꓻ ꓥ ꓟꓽ ꓢꓷ꓿ ꓟꓽ ꓥ ꓠꓬ ꓛꓳꓽ ꓒꓯꓹ ꓔ ꓔꓲ ꓬꓲ ꓪꓽ ꓧꓪ ꓟꓽ ꓛꓱꓼ ꓡꓯꓽ ꓘꓳ ꓥ ꓢꓷ꓿ ꓟꓽ ꓥ ꓠꓬ ꓬꓲ ꓐꓴ ꓞꓲꓽ ꓙꓬ ꓮ ꓔꓯ ꓮꓽ ꓧꓹ ꓟ ꓥꓪ ꓔꓯ ꓘꓴꓻ ꓮꓽ ꓘꓴ ꓡꓳ ꓡꓯ ꓖꓶ ꓬꓲ ꓔꓯ ꓥꓪ ꓟꓽ ꓒꓵꓽ ꓐꓯ ꓢꓲ ꓠꓬꓲ ꓦ ꓟꓲ ꓟꓲ ꓬꓲ ꓐꓯ ꓞꓲꓽ ꓖꓪꓽ ꓢꓴ ꓡ ꓥ ꓟꓽ ꓢꓷ꓿ ꓕꓲ ꓜꓲꓽ ꓠꓬ ꓟꓳꓻ ꓐꓷˍ ꓪ ꓔꓲ ꓟ ꓔꓯ ꓟꓽ ꓒꓵꓽ ꓜꓯꓼ ꓟ ꓬꓲ ꓕꓲ ꓫꓵꓽ ꓬꓰ ꓔꓬ ꓐꓷˍ꓿ ꓖꓳ ꓟ ꓮꓸ ꓫꓵ ꓥ꓿ ꓧꓪꓽ ꓗꓳ ꓓꓱꓽ ꓔꓯ ꓐꓯ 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 ꓞꓲ ꓐꓯ ꓟꓲ ꓠꓬ ꓕꓽ ꓐꓯˍ꓿ ꓠꓲꓹ ꓟ ꓕꓲ ꓒꓳꓹ ꓗꓪ ꓚꓳ ꓮ ꓡꓲ ꓬꓰ ꓛꓳ ꓒꓯꓹ ꓠꓴ ꓐꓯ ꓪꓴꓸ ꓡꓯ ꓪꓴꓸ ꓡꓯ ꓥꓪ ꓮꓽ ꓔꓳ ꓡ ꓠꓴ ꓐꓽ ꓛꓳ ꓕꓲ ꓟ ꓪ ꓔꓲ ꓕꓲ ꓟ ꓬꓲ ꓢꓲ ꓥꓪ ꓮꓽ ꓔꓳ ꓗꓹ ꓡ ꓪꓴꓸ ꓫꓬ ꓠꓴ ꓔꓯ ꓮꓽ ꓘꓶꓸ ꓜꓳꓽ ꓪ ꓠꓽ ꓟꓽ ꓐꓯ ꓡ ꓟ꓿ ꓠꓴ ꓠꓲꓹ ꓟ ꓠꓬ ꓕꓲ ꓗꓪ ꓧꓳꓹ ꓡꓰ ꓠꓹ ꓟ ꓓꓵꓽ ꓙꓽ ꓢꓲ ꓟꓽ ꓡ ꓐꓷ ꓐꓯ ꓟ ꓧꓶ ꓬꓲ ꓟꓸ ꓟꓲ ꓠꓬ ꓒꓶꓻ ꓠꓸ ꓐꓯ ꓧꓪ ꓟ꓿ ꓖꓳ ꓕꓯ ꓖꓳ ꓟ ꓔꓯ ꓔꓱꓹ ꓠꓬꓲ ꓖꓳ ꓐꓯ ꓠꓴ ꓮ ꓡꓲ ꓢꓲ ꓕꓱ ꓡꓱ ꓬꓰ ꓥ ꓐꓯ ꓕꓯ ꓠ ꓠꓬꓲ ꓡ ꓓꓴ ꓖꓳ ꓕꓲ ꓝꓲꓸ ꓟ ꓛꓲ ꓡ ꓕꓯ ꓠꓬ ꓥꓪ ꓕꓱ ꓡꓱ ꓐꓯ ꓓꓴ ꓖꓴ ꓡꓯ ꓐꓯ ꓢꓲ ꓓꓵꓽ ꓙꓽ ꓢꓴ ꓠꓬ ꓙꓳˍ ꓥꓳ꓿ ꓖꓳ ꓡꓱ ꓟꓲ ꓪꓴ-ꓢ ꓕꓳ ꓶ ꓗꓪ ꓐꓯ ꓔ ꓟ ꓠꓬ ꓒꓳꓹ ꓖꓶ ꓓꓴ ꓟꓽ ꓙꓳˍ ꓣꓳ꓿ ꓒ-ꓡꓲ-ꓢꓷ ꓐꓴ ꓖꓶ ꓠꓲ ꓬꓰ-ꓢꓴ ꓔꓯ ꓗꓸ ꓧꓪ ꓠꓹ ꓟ ꓐꓱ ꓢꓲ ꓠ ꓠꓬꓲ ꓓꓴ ꓟ ꓮ ꓠꓬꓲ ꓧꓪ꓿ ꓖꓳ ꓡꓱ ꓟꓲ ꓦꓯꓸ ꓬꓲ ꓟꓶꓽ ꓗꓪ ꓠꓬ ꓬꓲ ꓪꓽ ꓒꓳꓹ ꓖꓶ ꓟꓽ ꓐ ꓡ꓿ ꓮꓽ ꓔꓳ ꓔꓳ ꓬꓰ-ꓢꓴ ꓔꓯ ꓬꓲ ꓪꓽ ꓖꓳ ꓡꓱ ꓠꓬꓲꓸ ꓜꓲ ꓠꓹ ꓟ ꓐꓱ ꓶ꓾ ꓗꓳꓽ ꓬꓰ ꓠꓹ ꓟ ꓐꓱ ꓶ ꓟꓽ ꓒꓬꓱꓼ꓿ ꓮꓽ ꓚꓵ ꓬꓰ-ꓢꓴ ꓢꓷꓸ ꓔ꓾ ꓪꓴ-ꓢ ꓢꓷꓸ ꓔ꓿ ꓪ ꓔꓲ ꓕꓱ ꓟ ꓗꓪ ꓥ ꓟꓲ ꓟꓳꓸ ꓬꓲ ꓔꓯ ꓥꓳꓽ ꓖꓳ ꓟ ꓣꓱꓽ ꓢꓲ ꓠꓬꓲ ꓟꓲ ꓠꓯ ꓡ ꓞꓳ ꓐꓽ ꓛꓳ ꓪ ꓡꓰ ꓢꓴ ꓕꓲ ꓐꓴ ꓟ ꓐꓯ ꓠꓬꓲ ꓥꓳ ꓐꓯ ꓠꓬ ꓪ ꓔꓲ ꓐꓯ ꓘꓶ ꓔꓯ ꓐꓯ ꓧꓪ ꓟꓽ ꓓ꓿ ꓬꓲ ꓚꓴꓽ ꓬꓲ ꓔꓯ ꓠꓴ ꓧꓪ ꓟꓽ ꓓ꓿ ꓠꓴ ꓕꓱ ꓗꓪ ꓜꓲꓼ ꓡ ꓟ ꓠꓬ ꓕꓲ ꓥꓪ ꓔꓯ ꓡꓰ ꓒꓵꓽ ꓥꓪ ꓠꓴ ꓔꓯ ꓘꓴ ꓔ ꓥꓳ ꓥ꓿ ꓠꓬꓲ ꓥꓪ ꓜꓽ ꓔꓯ ꓡꓰ ꓒꓵꓽ ꓬꓲ ꓡꓯꓼ ꓑꓯ ꓞꓹ ꓦꓬꓼ ꓠꓬꓲ ꓥꓳ꓿ ꓢ ꓟꓯꓸ ꓡꓰ ꓟ ꓧꓶ ꓠꓳꓽ ꓢꓷꓸ ꓫꓵꓽ ꓟꓳꓼ ꓣꓳ ꓣꓳ ꓚꓬꓸ ꓝꓲ ꓢꓴ ꓥ ꓟꓽ ꓢꓷꓸ ꓮꓽ ꓟ ꓥ ꓟꓽ ꓢꓷꓸ ꓖꓳ ꓟ ꓔꓯ ꓖꓶ ꓒꓵꓽ ꓕꓲ ꓦꓲ ꓡ ꓞꓳ ꓐꓯ ꓠꓬ ꓥꓪ ꓠꓴꓽ ꓖꓶ ꓒꓵꓽ ꓥꓳ꓿ ꓥ ꓟꓽ ꓥ꓿ ꓢ ꓘꓶꓽ ꓕꓲ ꓘꓶꓽ ꓠꓬ ꓣꓳ ꓜꓴꓻ ꓬꓲ ꓘꓴꓽ ꓗꓪ ꓔ ꓙ ꓡꓯꓽ ꓘꓳ ꓢꓲ ꓕꓲ ꓠꓲꓹ ꓟ ꓬꓰ ꓟꓸ ꓖꓶ ꓟ ꓖꓳ ꓡꓱ ꓙꓳ꓿ ꓬꓰ ꓥꓪ ꓠꓴꓽ ꓡ ꓟ ꓕꓱ ꓟ ꓑꓶꓸ ꓓꓴ ꓡꓺꓳ ꓫꓵꓽ ꓥ꓿ ꓪ ꓔꓲ ꓟꓶ ꓔꓯ ꓥꓪ ꓟꓽ ꓗꓹ ꓛꓲ꓿ ꓬꓲ ꓖꓳ ꓕꓲ ꓠꓬꓲ ꓥꓪ ꓫꓵꓽ ꓫꓬꓹ ꓪꓽ ꓧꓪ ꓠꓬꓲ ꓥꓪ ꓐꓱ ꓶ ꓧ ꓧ ꓟꓽ ꓫꓬꓹ ꓖꓶ ꓡ ꓐꓯ ꓠꓬ ꓠꓴ ꓛꓱꓽ ꓠꓬ ꓬꓲ ꓓꓻ ꓬꓲ ꓕꓲ ꓜꓲꓽ ꓗꓹ ꓥꓳ ꓡꓯ꓿ ꓥꓳ꓿ ꓥꓪ ꓧꓪꓸ ꓡꓰ ꓠꓴ ꓔ ꓟ ꓠꓴ ꓥꓪ ꓔꓯ ꓟꓽ ꓧꓪꓸ ꓡꓰ ꓝꓲ ꓖꓳ ꓕꓲ ꓪꓽ ꓟ ꓔꓯ ꓠꓴ ꓫꓵꓽ ꓘꓶꓽ ꓖꓶꓳ ꓐꓯ ꓕꓯ ꓬꓲ ꓛꓱꓽ ꓠꓬ ꓠꓬ ꓕꓱ ꓡꓱ ꓟꓽ ꓗꓹ ꓫꓵꓽ꓿ ꓠꓽ ꓪ ꓔꓲ ꓒ ꓔꓱꓹ ꓠꓬ ꓮꓽ ꓧꓪꓸ ꓐꓯ ꓟꓽ ꓗꓴꓷꓼ ꓗꓷ ꓪ ꓔꓲ ꓖꓶ ꓢꓷꓸ ꓔ ꓡꓯꓼ ꓕꓲ ꓕꓲ ꓪꓽ ꓟ ꓕꓱ ꓡꓱ ꓫꓵꓽ ꓥ ꓐꓯ ꓟ ꓠꓴ ꓔ ꓗꓪ ꓡ ꓟꓽ ꓚꓪ ꓡꓯ꓿ ꓠꓴ ꓡ ꓥꓳ ꓐꓯ ꓘꓶ ꓠꓲꓹ ꓟ ꓡꓶꓸ ꓢꓲ ꓡ꓾ ꓠꓲꓹ ꓟ ꓫꓬꓹ ꓫꓬꓹ ꓞꓲꓽ ꓢꓲ ꓡ꓾ ꓗꓳ ꓓꓱ ꓞꓲꓽ ꓢꓲ ꓡ꓿ ꓗꓳ ꓕꓯ ꓑꓮꓲ ꓐꓱ ꓶ ꓐꓯ ꓠꓬ ꓮꓸ ꓫꓵ ꓥ ꓡꓰ ꓥ ꓠꓲꓹ ꓟ ꓕꓲ ꓔꓱꓹ ꓗꓪ ꓥ ꓐꓷˍ ꓥꓳ꓿ ꓓꓴꓽ ꓙꓽ ꓚꓱꓹ ꓗꓪ ꓥ ꓐꓷˍ ꓥꓳ꓿ ꓞꓳ ꓦ ꓕꓲ ꓒꓳꓹ ꓗꓪ ꓥ ꓐꓷˍ ꓥꓳ꓿ ꓮꓸ ꓫꓵ ꓑꓶꓸ ꓓꓴ ꓑꓮꓲ ꓐꓯ ꓞꓲꓽ ꓐꓯ ꓧꓶ ꓠꓱꓸ ꓐꓯꓼ ꓟꓸ ꓟꓲꓽ ꓠꓬ ꓘꓶꓸ ꓒꓶꓻ ꓓꓳ ꓡ ꓟꓽ ꓠꓸ ꓥ꓿ ꓠꓬꓲꓽ ꓫꓵꓽ ꓡꓱꓸꓼ ꓔꓲ ꓥ ꓡꓰ ꓟꓽ ꓢꓷꓸ꓿ ꓖꓳ ꓡꓱ ꓗꓷ ꓬꓲ ꓟꓶꓽ ꓗꓪ ꓫꓵꓽ ꓗ ꓬꓰ ꓕꓳ ꓟ ꓔꓯ ꓬꓲ ꓐꓽ ꓖꓼ ꓩꓴ ꓗꓷ ꓛꓲ ꓛꓲ ꓡꓯꓼ ꓛꓲ ꓢꓲ ꓠꓬꓲ ꓖꓳ ꓕꓯ ꓠꓬ ꓮ ꓡꓲ ꓐꓯ ꓥꓴ ꓠꓬꓲ ꓮ ꓛꓬ ꓙꓱ ꓠꓬꓲ ꓢꓲ ꓛꓲ ꓧꓶ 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 ꓥ ꓠꓲꓹ ꓟ ꓫꓸ ꓓꓴ ꓦꓬꓼ ꓠꓬꓲ ꓥꓳ ꓙꓳ꓿ ꓕꓱ ꓟ ꓔꓯ ꓓꓵꓽ ꓙ ꓠꓬꓲ ꓥꓳ ꓐꓯ ꓮ ꓘꓶꓸ ꓪꓴꓽ ꓧꓶ ꓓꓴ ꓕꓲ ꓟ ꓠꓽ ꓙꓳ꓿ ꓮ ꓡꓲ ꓟ ꓗꓷ ꓡꓯꓼ ꓐꓯ ꓜ ꓖꓴ ꓜ ꓐꓽ ꓮꓽ ꓙꓵ ꓗꓪ ꓚꓳ ꓡꓯꓼ ꓐꓯ ꓜ ꓖꓴ ꓜ ꓐꓽ ꓮꓽ ꓙꓵ ꓗꓪ ꓚꓳ ꓗꓷ ꓑꓬ ꓑꓲ ꓡꓳ꓿ ꓘꓴ ꓔ ꓢꓴ ꓕꓲ ꓐꓴ ꓐꓯ ꓡ ꓟꓽ ꓫꓳ꓿ ꓔ ꓠꓯꓸ ꓔꓯ ꓢꓲ ꓘꓴ ꓔ ꓢꓴ ꓟ ꓡꓳ꓿ ꓥꓳ ꓡꓱ ꓖꓶ ꓕꓲ ꓣꓳ ꓟ ꓠꓴ ꓑꓮꓲ ꓐꓯ ꓞꓲ ꓟꓽ ꓗꓪ ꓔ ꓕꓲ ꓗꓪ ꓫꓵꓽ ꓧꓪ ꓡ ꓥ ꓐꓯ꓿ ꓮ ꓐꓯ ꓪꓴꓸ ꓡꓰ ꓐꓯ ꓕꓲ ꓟ ꓡꓰ ꓫꓵꓽ ꓥ ꓢꓲ ꓪꓴ-ꓢ ꓠꓬ ꓮꓽ ꓟ ꓔꓯ ꓖꓶ ꓟꓴꓽ ꓗꓪ ꓗꓴꓷꓼ ꓗꓪ ꓘꓴ ꓔꓬ ꓥ ꓪꓯ꓿ ꓟꓽ ꓘꓴ ꓐꓯ ꓫꓵꓽ ꓠꓴ ꓪꓽ ꓝꓲ ꓟꓶ ꓥ ꓢꓲ ꓬꓲ ꓢꓲ ꓛꓲ ꓠꓬ ꓖꓳ ꓖꓳ ꓟꓶ ꓖꓳ ꓔ ꓠꓬ ꓥꓪ ꓟꓴꓽ ꓗꓪ ꓗꓴꓷꓼ ꓗꓪ ꓟꓽ ꓘꓴ ꓣꓴ ꓐꓯ꓿ ꓐꓰ ꓡꓰ ꓔ ꓟ ꓔꓯ ꓡꓰ ꓥꓪ ꓘꓴ ꓣꓴ ꓐꓯ ꓟꓽ ꓐꓯ꓿ ꓬꓲ ꓠꓬ ꓞꓳ ꓫꓸ ꓔꓯ ꓢ ꓘꓳ ꓜꓽ ꓓꓴ ꓬꓲꓻ ꓙ ꓗꓷ ꓗꓸ ꓠꓯꓸ ꓢꓲ ꓥꓪ ꓠꓬ ꓬꓲ ꓔꓯ ꓟꓴꓽ ꓗꓪ ꓗꓴꓷꓼ ꓗꓪ ꓧꓳꓽ ꓖꓶ ꓓꓴ ꓥ ꓐꓯ ꓟꓽ ꓐꓯ꓿ ꓡ ꓠꓹ ꓟ ꓕꓲ ꓟ ꓥꓳ꓿ ꓕꓲ ꓪꓴ-ꓢ ꓔꓯ ꓥꓪ ꓢꓷꓸ ꓡꓰ ꓠꓬ ꓥꓪ ꓐꓰ ꓪꓴ-ꓢ ꓠꓬꓲꓽ ꓗꓴ ꓚꓸ ꓗꓪ ꓔꓱꓹ ꓠꓬꓲ ꓕꓯ ꓥꓪ ꓟꓽ ꓜꓳꓽˍ ꓟ ꓫꓬ ꓫꓬ ꓟꓳꓻ ꓪ ꓪ ꓥ ꓪꓯ꓿ ꓟ-ꓕꓲ ꯊꓳ 5 ꓕꓱ ꓗꓪ ꓡꓰ ꓐꓯˍ ꓠꓬꓲ ꓟꓳꓻ ꓓꓴ ꓔꓯ ꓥꓳꓽ ꓗꓪ ꓠꓬꓲ ꓟꓳꓻ ꓓꓴ ꓙꓳˍ ꓕꓯ ꓠꓬ ꓠꓯ ꓞꓲꓹ ꓟ ꓟꓽ ꓙꓳ ꓥ꓿ ꓠꓬꓲ ꓟꓳꓻ ꓓꓴ ꓕꓱ ꓟ ꓗꓷ ꓠꓬꓲ ꓢꓲ ꓒꓽ ꓔꓯ ꓘꓳ ꓣꓴ ꓗꓷ ꓗꓸ ꓠꓯꓸ ꓠꓬ ꓠꓲꓹ ꓟ ꓘꓴꓽ ꓗꓪ ꓠꓬꓲ ꓟꓳꓻ ꓓꓴ ꓙꓳ ꓡ ꓥꓳ ꓛꓳ ꓒꓯꓹ ꓖꓳ꓿ ꓧꓶꓸ ꓕꓯ ꓟꓽ ꓢꓷꓸ ꓟ ꓗꓷ ꓢꓷꓸ ꓡ ꓫꓵꓽ꓾ ꓟꓽ ꓧꓪꓸ ꓛꓲꓽ ꓟ ꓗꓷ ꓧꓪꓸ ꓛꓲꓽ ꓡ ꓫꓵꓽ꓾ ꓦ ꓕꓲ ꓑꓳꓹ ꓗꓪ ꓐꓯ ꓠꓬ ꓕꓱ ꓡꓱ ꓡꓳ ꓫꓵꓽ꓿ ꓟꓴꓽ ꓗꓪ ꓗꓴꓷꓼ ꓠꓬ ꓕꓱ ꓡꓱ ꓫꓵꓽ ꓥ꓿ ꓮꓸ ꓔꓳ ꓕꓲ ꓘꓹ ꓕꓲ ꓟ ꓔꓯ ꓳꓸ ꓟ ꓔꓯ ꓡꓰ ꓐꓯ ꓔꓬ ꓫꓵꓽ ꓟꓽ ꓥ꓿ ꓔꓯ ꓥꓳꓽ ꓣꓱꓽ ꓢꓲ ꓠꓬꓲ ꓟꓴꓽ ꓗꓪ ꓗꓴꓷꓼ ꓠꓬ ꓕꓱ ꓡꓱ ꓥꓳ ꓐꓯ ꓫꓵꓽ꓿ ꓖꓳ ꓕꓯ ꓣꓳ ꓢꓳꓸ ꓒ ꓓꓶꓽ ꓥꓳ ꓐꓯ ꓠꓬ ꓓꓴꓽ ꓙꓽ ꓠꓬꓲ ꓥꓳ ꓐꓯ ꓠꓬ ꓮꓽ ꓢꓳ ꓪꓲ-ꓢ ꓖꓳ ꓕꓲ ꓪꓽ ꓟ ꓠꓬ ꓬꓲ ꓠꓲꓹ ꓟ ꓘꓴꓽ ꓗꓪ ꓕꓲ ꓘꓹ ꓖꓳ ꓟ ꓟꓽ ꓡꓯꓸ ꓔꓬ ꓫꓵꓽ ꓟꓳˍ ꓕꓲ ꓫꓵꓽ ꓠꓬ ꓟꓽ ꓜꓳꓽˍ ꓐꓷˍ꓿ ꓖꓳ ꓕꓯ ꓠꓴ ꓡ ꓠꓹ ꓟ ꓬꓲ ꓔꓶ ꓙꓱꓽ ꓟꓽ ꓠꓲꓹ ꓫꓵ ꓠꓬ ꓠꓴ ꓕꓽ ꓡ꓿ ꓬꓲ ꓟꓶꓽ ꓕꓲ ꓝꓲꓸ ꓗꓪ ꓮ ꓡꓲꓳ ꓐꓯ ꓠꓬ ꓘꓴ ꓔ ꓢꓴ ꓠꓬ ꓟꓬꓽˍ ꓟꓲ ꓢꓲ ꓔ ꓢꓴ ꓠꓽ ꓠꓲꓸˍ ꓡꓳ ꓙꓳ꓿ ꓛꓳ ꓒꓯꓹ ꓐꓴ ꓘꓴ ꓔ ꓢꓴ ꓟ ꓮꓽ ꓢꓳ ꓮ ꓟꓬ ꓣꓳ ꓠꓬ ꓬꓲ ꓟꓽ ꓐꓯ꓿ ꓖꓳ ꓡꓯ ꓟꓲ ꓕꓲ ꓪꓽ ꓡꓰ ꓡ ꓠꓲꓹ ꓟꓽ ꓫꓵˍ ꓙꓳ ꓑꓮꓲ ꓗꓪ ꓘꓴ ꓠꓬ ꓘꓴ ꓔ ꓙꓳ꓿ ꓪꓴꓸ ꓡꓰ ꓖꓶ ꓡ ꓠꓲꓹ ꓟꓽ ꓫꓵˍ ꓙꓳ꓿ ꓬꓲ ꓟꓸ ꓟꓲ ꓟ ꓖꓳ ꓕꓲ ꓟ ꓟ ꓗꓷ ꓮ ꓡꓲ ꓒꓶꓸˍ ꓐꓯ ꓕꓯ ꓠꓲ ꓮꓽ ꓝꓲꓸ ꓞꓲ ꓐꓯ ꓔꓯ ꓥꓳꓽ ꓕꓲ ꓟ ꓟ ꓗꓪ ꓬꓲ ꓤ ꓔꓯ ꓥꓳꓽ ꓟ ꓕꓲ ꓟ ꓝꓸ ꓡ ꓟ ꓡꓰ ꓐꓰ ꓥꓪ ꓮꓽ ꓢꓳ ꓡꓯꓼ ꓒꓯꓹ ꓝꓸ ꓑꓮꓲ ꓟ ꓔꓯ ꓮꓽ ꓝꓲꓸ ꓞꓲ ꓠꓬ ꓟꓽ ꓝꓸ ꓔ ꓡꓰ ꓟꓽ ꓢꓷ꓿ ꓬꓲ ꓬꓰ ꓢꓲ ꓠꓬ ꓝꓸ ꓔ ꓥꓳ꓿ ꓬꓲ ꓟꓶꓽ ꓕꓲ ꓘꓶꓽ ꓮꓸ ꓫꓵ ꓥ꓿ ꓘꓴ ꓔ ꓢꓴ ꓠꓬ ꓠꓲꓹ ꓟ ꓙꓳ ꓢꓲ ꓠꓲ ꓘꓳ ꓣꓴ ꓢꓲ ꓡ ꓡꓳ꓿ ꓥ꓿ ꓖꓳ ꓕꓯ ꓘꓴ ꓔ ꓢꓴ ꓟꓬꓽ ꓡꓳ꓿ ꓖꓳ ꓡꓯ ꓟꓲ ꓟꓽ ꓘꓳ ꓣꓴ ꓕꓯ ꓠꓲꓸ ꓡꓱ ꓡꓯ ꓣꓳ ꓠꓬ ꓣꓳ ꓔꓯ ꓬꓲ ꓘꓴ ꓔꓬ ꓡꓳ꓿ ꓮ ꓟꓶ ꓐꓯ ꓢꓲ ꓣꓳ ꓔꓯ ꓓꓳꓹ ꓟꓴ ꓕꓳ ꓗꓪ ꓔꓲ ꓗꓪ ꓥ ꓡꓯ ꓘꓴ ꓔꓬ ꓡꓳ ꓛꓳ ꓒꓯꓹ ꓐꓴ ꓥ ꓟ ꓥ꓿ ꓖꓳ ꓡꓯ ꓣꓳ ꓘꓴ ꓣꓴ ꓥꓳ ꓐꓯ ꓠꓬ ꓣꓳ ꓬꓰ ꓟ ꓑꓶꓸ ꓓꓴ ꓠꓬꓲ ꓟꓴꓽ ꓗꓪ ꓗꓴꓷꓼ ꓗꓪ ꓓꓵꓽ ꓬꓰ ꓫꓵꓽ ꓟ ꓥ ꓛꓳ ꓒꓯꓹ ꓐꓴ꓿ ꓐꓹ ꓐ ꓬꓲ ꓚꓲ ꓛꓬ ꓣꓳ ꓔꓯ ꓠꓲꓹ ꓠꓵ ꓢꓲ ꓠꓬꓲ ꓥꓪ ꓔꓬ ꓗꓪ ꓠꓴ ꓪꓽ ꓬꓲ ꓡꓯ ꓮ ꓠꓱ ꓮ ꓓꓯ ꓐꓰ ꓬꓲ ꓪꓽ ꓦꓲ ꓠꓬꓲ ꓗꓪ ꓠꓴ ꓪꓽ ꓔꓯ ꓬꓲ ꓪꓴꓸ ꓚꓰꓼ ꓔ ꓕꓯ ꓥꓪ ꓒꓬꓱꓽ ꓔꓯ ꓛꓳ ꓠꓬꓲ ꓢꓲ ꓥꓪ ꓓꓵꓽ ꓙ ꓚꓱꓹ ꓔꓯ ꓢꓪꓸ ꓠꓬꓲ ꓢꓲ ꓠꓬꓲ ꓟꓬ ꓢꓶꓽ ꓮ ꓡꓲ ꓟꓳꓻ ꓡꓯꓼ ꓒꓯꓹ ꓮ ꓡꓲ ꓜꓱꓽ ꓓꓵꓽ ꓙ ꓚꓱꓹ ꓮ ꓡꓲ ꓚꓳ ꓪꓴ-ꓢ ꓮ ꓡꓲ ꓣꓳ ꓔꓯ ꓚꓰꓼ ꓔ ꓠꓬꓲ ꓣꓳ ꓟꓽ ꓢꓷ꓿ ꓓꓵꓽ ꓙ ꓟꓶ ꓟꓶ ꓡꓰ ꓚꓰꓼ ꓔ ꓥꓳ꓿ ꓖꓳ ꓕꓯ ꓢ-ꓓꓯ ꓠꓬ ꓠꓲ ꓪꓴ-ꓢ ꓕꓯ ꓟ ꓔꓯ ꓠꓲꓹ ꓠꓵ ꓐ ꓡꓯ꓿ ꓪꓴ-ꓢ ꓔꓯ ꓠꓬ ꓥꓪ ꓮꓸ ꓫꓵ ꓬꓰ ꓟꓽ ꓠ ꓧꓶ ꓬꓲ ꓠꓲꓹ ꓠꓵ ꓮꓸ ꓫꓵ ꓟ ꓔꓯ ꓥꓪ ꓠꓲ ꓐꓬ ꓡꓰ ꓝꓲ ꓕꓱ ꓡꓱ ꓡꓳ ꓫꓵ꓿ ꓞꓳ ꓐꓳ ꓒ ꓕꓲ ꓟ ꓠꓬ ꓬꓲ ꓕꓲ ꓫꓵꓽ ꓫꓵꓽ ꓬꓰ ꓔꓬ ꓬꓲ ꓠꓬ ꓞꓳ ꓐꓳ ꓥ ꓠꓬꓲ ꓢꓴ ꓬꓲ ꓔꓯ ꓡꓰ ꓬꓰ ꓟꓽ ꓠ ꓬꓲ ꓟꓯꓼ ꓤ ꓖꓶ ꓙꓳ꓿ ꓖꓳ ꓡꓱ ꓟꓲ ꓬꓲ ꓤ ꓠꓴ ꓔꓯ ꓟꓽ ꓪꓴꓸ ꓘꓴꓽ ꓧꓳꓽ ꓖꓰ ꓢꓲ ꓠꓬꓲ ꓠꓱꓸ ꓐꓯꓼ ꓗꓪ ꓔꓯꓹ ꓖꓰ ꓕꓯ ꓖꓳ ꓕꓲ ꓪꓽ ꓟ ꓠꓬ ꓬꓲ ꓢꓯꓼ ꓙꓳ ꓟꓽ ꓙꓳ꓿ ꓥꓪ ꓤ ꓠꓴ ꓔꓯ ꓫꓱꓸ ꓤ ꓥꓳ ꓐꓯ ꓢꓲ ꓠꓬꓲ ꓬꓲ ꓡꓯꓼ ꓒꓯꓹ ꓠꓬ ꓕꓱ ꓡꓱ ꓞꓳꓹ ꓔ ꓟ ꓕꓲ ꓡꓰ ꓗ ꓡꓰꓳ ꓫꓵ꓿ ꓢ-ꓓꓯ ꓬꓲ ꓚꓴꓽ ꓬꓰ ꓠꓬ ꓕꓱ ꓡꓱ ꓥꓳ ꓫꓵ꓿ ꓟꓲ ꓠꓯ ꓞꓳ ꓤ ꓔꓯ ꓐꓬ ꓡꓰ ꓥꓳ ꓐꓯ ꓠꓬ ꓪꓴ-ꓢ ꓠꓲꓹ ꓟ ꓫꓸ ꓡꓰꓳ꓿ ꓪꓴ-ꓢ ꓔꓯ ꓥꓪ ꓔꓳꓹ ꓠꓬ ꓕꓱ ꓡꓱ ꓮꓽ ꓘꓶꓸ ꓔꓳꓹ ꓓꓴ ꓥꓳ ꓐꓱ ꓫꓵ ꓪꓴ-ꓢ ꓡꓯ꓿ ꓛꓳꓽ ꓒꓯꓹ ꓐꓴ ꓣꓳ ꓕꓱ ꓡꓱ ꓫꓵ ꓔꓯ ꓡꓯꓼ ꓫꓵ ꓓꓵꓽ ꓙꓽ ꓢꓲ ꓧꓪꓸ ꓛꓲ ꓢꓲ ꓠꓬꓲ ꓪꓴ-ꓢ ꓔꓯ ꓥ ꓟꓲ ꓢꓯꓼ ꓪꓽ ꓓꓰꓽ ꓥꓳ ꓐꓯ ꓠꓬ ꓢ-ꓓꓯ ꓧꓪꓸ ꓡꓰ ꓟ ꓚꓱꓹ ꓗꓪ ꓣꓳ ꓕꓽ ꓙꓲ ꓡꓯ꓿ ꓢ-ꓓꓯ ꓔꓯ ꓛꓲ ꓕꓳ ꓙꓲ ꓖꓶ ꓟ ꓕꓽ ꓬꓰ ꓡꓯ ꓐꓱ ꓫꓵ꓿ ꓣꓳ ꓪꓴ-ꓢ ꓟꓶ ꓕꓲ ꓗꓪ ꓑꓰ ꓕꓯ ꓣꓳ ꓠꓲꓹ ꓟ ꓡꓰ ꓗꓹ ꓥꓪ ꓠꓬ ꓮꓸ ꓫꓵ ꓑꓶꓸ ꓓꓴ ꓟꓴꓽ ꓗꓪ ꓔꓯ ꓢꓲ ꓙꓬ ꓡꓯ꓿ ꓓꓽ ꓔꓳꓹ ꓟꓽ ꓗꓴꓸ ꓣꓳ ꓟ ꓮ ꓕꓯ ꓐꓯ ꓠꓴ ꓠꓴ ꓔꓯ ꓖꓼ ꓩꓴ ꓡ ꓟ ꓥꓪ ꓐꓯ ꓫꓵ ꓟꓽ ꓥ ꓕꓯ ꓪꓴ-ꓢ ꓕꓳ ꓶ ꓐꓯ ꓫꓵ꓿ ꓠꓴ ꓮꓸ ꓫꓵ ꓔꓯ ꓙꓲˍ ꓟ ꓠꓴ ꓟꓽ ꓢꓷꓸ ꓕꓽ ꓠꓴ ꓖꓳ ꓗꓪ ꓮꓸ ꓫꓵ ꓧꓪ ꓬꓰ ꓐꓯ ꓐꓯ ꓫꓵ꓿ ꓜꓽ ꓜꓽ ꓖꓳ ꓗꓪ ꓙꓰˍ ꓠꓬ ꓥꓪ ꓜꓽ ꓜꓽ ꓠꓹ ꓟ ꓙꓰˍ ꓥ ꓟꓽ ꓥ꓿ ꓪꓽ ꓘꓴ ꓦꓲ ꓗꓪ ꓙꓰˍ ꓐꓯ ꓪꓴ-ꓢ ꓟꓸ ꓟꓲ ꓠ ꓠꓹ ꓟꓴꓽ ꓖꓳ ꓗꓪ ꓕꓱ ꓟ ꓑꓶꓸ ꓓꓴ ꓙꓰˍ꓿ ꓥꓪ ꓦ ꓟꓬ ꓙꓰˍ ꓐꓯ ꓠꓬ ꓮꓽ ꓔꓳ ꓔꓳ ꓗꓽ ꓙꓰˍ ꓠꓹ ꓟ ꓙꓰˍ ꓫꓵꓽ ꓟꓽ ꓥ ꓡꓯ ꓗꓷ꓿ ꓟꓲꓽ ꓬꓰ ꓠꓹ ꓟ ꓜꓽ ꓓꓴ ꓧꓪ ꓠꓹ ꓟ ꓙꓰˍ ꓥꓳ꓿ ꓬꓲ ꓔꓶ ꓙꓲ ꓙꓳˍ ꓐꓯ ꓫꓵꓽ꓿ ꓟꓴꓽ ꓗꓪ ꓗꓴꓷꓼ ꓗꓪ ꓮ ꓟꓲ ꓜꓽ ꓜꓽ ꓡꓯꓼ ꓐꓯ ꓕꓯ ꓟꓴꓽ ꓗꓪ ꓗꓴꓷꓼ ꓗꓪ ꓪꓴ-ꓢ ꓐꓰ ꓕꓲ ꓪꓺꓼ ꓟꓯꓸ ꓡꓰ ꓟ ꓣꓳ ꓮꓽ ꓙꓵ ꓠꓬ ꓪꓴ-ꓢ ꓟꓯꓸ ꓡꓰ ꓟ ꓥ ꓐꓯ ꓥ ꓦ ꓕꓲ ꓒꓳꓹ ꓗꓪ ꓠꓬ ꓣꓳ ꓔ ꓧꓳ ꓜꓽ ꓜꓽ ꓪ ꓥꓳ ꓙꓳ꓿ ꓡ ꓠꓹ ꓟ ꓐꓱ ꓶ ꓕꓲ ꓠꓬꓲ ꓫꓵꓽ ꓥ ꓙꓳ꓿ ꓓꓳꓹ ꓟꓴ ꓮ ꓟꓶ ꓕꓲ ꓟ ꓙꓳ ꓦꓲ ꓙ ꓖꓶ ꓔ ꓡ ꓙ ꓖꓶ ꓔ ꓡ ꓐꓯ ꓢꓲ ꓠꓬꓲ ꓟꓴꓽ ꓗꓪ ꓕꓲ ꓚꓱꓹ ꓙꓳ ꓓꓴ ꓔꓲ ꓡꓰ ꓗꓪ ꓪꓴꓽ ꓟ ꓦꓬꓼ ꓠꓬꓲ ꓖꓳ ꓕꓲ ꓠꓬꓲ ꓛꓲ ꓡ ꓕꓯ ꓣꓳ ꓙ ꓖꓶ ꓔ ꓡ꓿ ꓥꓪ ꓠꓬ ꓕꓲ ꓫꓵꓽ ꓟꓲꓽ ꓞꓹ ꓠꓬꓲ ꓥꓪ ꓮ ꓔꓯ ꓮꓽ ꓙ ꓖꓶ ꓟꓽ ꓪ ꓡꓰꓳ ꓐꓯ ꓖꓳ ꓕꓲ ꓑꓹ ꓠꓬ ꓖꓼ ꓟꓽ ꓟꓶ ꓫꓵꓽ ꓛꓳ ꓒꓯꓹ ꓐꓴ꓿ ꓢꓳ-ꓣꓲ ꓘꓳ ꓕꓳ ꓙꓬ ꓠꓹ ꓥꓪ ꓐꓯ ꓫꓵꓽ ꓟꓽ ꓥ ꓕꓯ ꓪꓴ-ꓢ ꓕꓳ ꓶ ꓐꓱ ꓫꓬ ꓠꓯ ꓖꓪ ꓜꓽ ꓜꓽ ꓖꓳ ꓗꓪ ꓑꓲ ꓣꓳ ꓐꓯ ꓕꓲ ꓑꓹ ꓟ ꓢꓲ ꓕꓲ ꓕꓯ ꓪ ꓔꓲ ꓣꓳ ꓥꓪ ꓐꓯ ꓞꓹ ꓔꓯ ꓡꓶꓸ ꓬꓰ ꓐꓯ ꓟꓽ ꓠꓸ ꓫꓵꓽ ꓖꓳ ꓕꓲ ꓑꓹ ꓟ ꓥꓳ꓿ ꓛꓲ ꓡ ꓖꓴ ꓟꓳꓻ ꓡꓰ ꓖꓴ ꓢꓷꓸ ꓡꓰ ꓖꓴ ꓪ ꓔꓲ ꓘꓳ ꓕꓳ ꓖꓳ ꓡꓱ ꓠꓬꓲ ꓣꓳ ꓮꓸ ꓫꓵ ꓐꓯ ꓠꓴ ꓔ ꓟ ꓖꓶ ꓟꓲ ꓕꓯꓽ ꓢꓲ ꓗꓪ ꓐꓯ ꓮ ꓕꓲ ꓟ ꓑꓶꓸ ꓓꓴ ꓣꓳ ꓔꓯ ꓟꓲ ꓠꓯ ꓗꓪ ꓦꓰꓼ ꓠꓬꓲ ꓖꓶ ꓡ ꓟ ꓕꓱ ꓟ ꓥꓳ ꓛꓳ ꓒꓯꓹ ꓐꓴ꓿ ꓠꓲꓹ ꓟ ꓪꓴ-ꓢ ꓕꓲ ꓒꓳꓹ ꓗꓪ ꓫꓬꓹ ꓑꓱꓺ ꓠꓹ ꓟ ꓐꓱ ꓫꓬꓹ ꓫꓬꓹ ꓐꓰ ꓗ ꓡꓰ ꓠꓹ ꓟ ꓐꓱ ꓖꓳ ꓟ ꓔꓯ ꓪꓴ-ꓢ ꓣꓳ ꓔꓯ ꓬꓲ ꓙꓲ ꓖꓶ ꓔ ꓟ ꓥꓳ ꓥ꓿ ꓖꓳ ꓕꓯ ꓣꓳ ꓡꓯꓼ ꓫꓵ ꓔꓲ ꓖꓳ ꓡꓱ ꓓꓵꓽ ꓙ ꓠꓬꓲ ꓥꓳ ꓐꓯ ꓠꓬ ꓮꓽ ꓟꓬꓹ ꓧꓪ ꓘꓴ ꓔ ꓙꓳ ꓣꓳ ꓕꓲ ꓒꓳꓹ ꓗꓪ ꓡꓰ ꓪꓴ-ꓢ ꓠꓲ ꓣꓳ ꓔꓯ ꓮꓽ ꓟꓬꓹ ꓧꓪ ꓘꓴ ꓢꓲ ꓣꓳ ꓟꓽ ꓘꓴ ꓣꓳ ꓔꓳ ꓫꓵꓽ ꓙꓳ꓿ ꓟꓳ ꓝꓮꓲ ꓕꓲ ꓫꓵꓽ ꓟ ꓠꓽ ꓠꓬꓲ ꓣꓳ ꓟꓽ ꓙꓰ ꓥꓳ ꓐꓯ ꓠꓬꓲ ꓮ ꓡꓲ ꓥ ꓟꓽ ꓥ ꓖꓶ ꓪꓴ-ꓢ ꓚꓳ ꓬꓲ ꓠꓬ ꓟꓽ ꓫꓳ ꓡꓰ ꓠꓴ ꓟꓽ ꓬꓰ ꓐꓯ ꓠꓱꓸ ꓐꓯ ꓢꓴ ꓔꓯ ꓬꓰ ꓝꓲˍ ꓥꓳ꓿ ꓜꓽ ꓠꓱ ꓔꓯ ꓟꓸ ꓠꓴ ꓟ ꓗꓷ ꓬꓰ ꓡꓯ ꓟ꓾ ꓟꓸ ꓟꓲ ꓟꓸ ꓢꓴ ꓬꓰ ꓡꓯ ꓟ꓾ ꓟꓸ ꓟꓲ ꓛꓳ ꓢꓴ ꓬꓰ ꓡꓯ ꓟ꓾ ꓟꓲ ꓙꓲ ꓟꓲ ꓡꓳꓸ ꓢꓴ ꓬꓰ ꓡꓯ ꓟ꓾ ꓘꓴ ꓜꓲ ꓞꓳ ꓗꓴ ꓗꓪ ꓢꓯꓼ ꓖꓶ ꓓꓴ ꓬꓰ ꓡꓯ ꓟ ꓐꓯ ꓕꓯ ꓬꓲ ꓪꓴꓸ ꓕꓯ ꓥꓪ ꓫꓱ ꓫꓱ ꓕꓽ ꓬꓰ ꓥ꓾ ꓥꓪ ꓧꓹ ꓮ ꓡꓳ꓿ ꓮ ꓟꓶ ꓢꓲ ꓓꓵꓽ ꓙ ꓠꓬꓲ ꓠꓬ ꓥꓪ ꓜꓳꓽ ꓠꓬ ꓟꓽ ꓜꓳꓽ ꓫꓵꓽ ꓔꓲ ꓖꓳ ꓡꓱ ꓗꓷ ꓡꓰ ꓐꓷ ꓞꓲ ꓣꓳ ꓟ ꓬꓲ ꓠꓬꓲ ꓗꓪ ꓥꓪ ꓖꓳ ꓕꓲ ꓡꓰ ꓤꓶ ꓥꓳ꓿ ꓪꓴꓸ ꓡꓰ ꓖꓳ ꓪꓴ-ꓢ ꓔꓯ ꓫꓸ ꓟꓳ꓿ ꓠꓬꓲ ꓧꓪ ꓕꓲ ꓧꓪ ꓟ ꓘꓴ ꓡ ꓕꓯ ꓥꓪ ꓖꓳ ꓳ ꓘꓰ ꓐꓯ ꓘꓶ ꓔꓳ ꓫꓵꓽ ꓥ꓿ ꓖꓳ ꓕꓯ ꓣꓳ ꓖꓳ ꓡꓱ ꓙꓰ ꓠꓬ ꓥꓪ ꓕꓽ ꓐꓯ ꓖꓳ ꓕꓲ ꓠꓬꓲ ꓗꓪ ꓐꓰ ꓖꓳ ꓑꓳꓸ ꓠꓬ ꓬꓲꓼ ꓤ ꓠꓬꓲ ꓤ ꓐꓴ ꓮꓲ ꓛꓬꓻ ꓕꓽ ꓐꓯ ꓐꓱ ꓫꓵꓽ꓾ ꓪꓴ-ꓢ ꓐꓯ ꓐꓱ ꓫꓵꓽ꓾ ꓣꓳ ꓐꓯ ꓐꓱ ꓫꓵꓽ꓿ ꓖꓳ ꓕꓯ ꓣꓳ ꓪꓴ-ꓢ ꓔꓯ ꓡꓯꓼ ꓫꓵ ꓕꓱ ꓡꓱ ꓙ ꓡꓯꓽ ꓘꓳ ꓕꓯ ꓤ ꓟꓳ ꓓꓴ ꓕꓲ ꓟ ꓙꓳ ꓟ ꓠꓬ ꓢ-ꓓꓯ ꓘꓶꓻ ꓡꓶꓽ ꓥꓳ꓿ ꓕꓱ ꓕꓲ ꓐꓴ ꓟ ꓬꓲ ꓮꓽ ꓘꓶꓸ ꓧꓳꓹ ꓡꓯꓽ ꓘꓳ ꓠꓬ ꓟꓽ ꓧꓳꓹ ꓠ ꓥꓪ ꓬꓰ ꓥꓳ ꓐꓯ ꓢꓲ ꓢ-ꓓꓯ ꓘꓶꓻ ꓡꓶꓽ ꓡ ꓗꓴꓸ ꓫꓵꓽ ꓬꓲ ꓤ ꓟꓳ ꓢꓲ ꓠꓬꓲ ꓮ ꓕꓲ ꓟ ꓑꓶꓸ ꓓꓴ ꓟꓲꓽ ꓙꓲ ꓟꓲꓽ ꓡꓳꓸ ꓢꓴ ꓐꓴ ꓟꓸ ꓒ ꓐꓴ ꓧꓪꓸ ꓛꓲ ꓛꓲ ꓐꓰ ꓘꓴ ꓜꓲ ꓞꓳ ꓐꓴ ꓔꓯ ꓧꓳꓽ ꓐꓯˍ ꓟ ꓠꓬ ꓕꓲ ꓟ ꓑꓶꓸ ꓓꓴ ꓥꓳ ꓥ꓿ ꓣꓳ ꓖꓶ ꓧꓪꓸ ꓛꓲ ꓢꓲ ꓠꓬꓲ ꓣꓳ ꓮ ꓣꓳ ꓐꓴ ꓣꓳ ꓬꓰ-ꓢꓴ ꓬꓲ ꓟꓯꓸ ꓡꓰ ꓟ ꓐꓴ ꓔꓯ ꓧꓳꓽ ꓙꓰˍ ꓟ ꓕꓲ ꓟ ꓑꓶꓸ ꓓꓴ ꓥꓳ ꓐꓯ ꓓꓴ ꓟ꓿ ꓣꓳ ꓮꓽ ꓢꓳ ꓣꓳ ꓗꓷ ꓔ ꓟꓽ ꓫꓬꓻ ꓟ ꓐꓰ ꓪꓴ-ꓢ ꓟꓽ ꓠꓲꓹ ꓒꓴˍ ꓟ ꓠꓽ ꓮ ꓗꓪ ꓚꓳ ꓡ ꓐꓯˍ꓿ ꓬꓲ ꓐꓽ ꓢꓲ ꓗꓪ ꓡꓯꓼ ꓒꓯꓹ ꓞꓲꓽ ꓓꓴ ꓟ ꓗꓪ ꓚꓳ ꓥ꓾ ꓮꓽ ꓟ ꓫꓸ ꓫꓵ ꓗꓪ ꓚꓳ ꓥ꓿ ꓠꓯꓸꓼ ꓗꓪ ꓐꓰ ꓠꓲꓹ ꓟ ꓠꓯꓸꓼ ꓗꓪ ꓐꓰ ꓖꓳ ꓡꓱ ꓠꓬꓲ ꓟꓴꓽ ꓗꓪ ꓗꓴꓷꓼ ꓐꓯˍ ꓟ ꓠꓬ ꓣꓳ ꓢꓪꓸ ꓒ ꓓꓶꓽˍ ꓥꓳ ꓐꓯ ꓠꓬ ꓠꓲꓹ ꓟ ꓠꓯꓸꓼ ꓗꓪ ꓚꓳ ꓟꓲꓽ ꓬꓲꓻ ꓪꓴꓸ ꓔꓴˍ ꓐꓷ ꓐꓰ ꓣꓳ ꓕꓱ ꓡꓱ ꓡꓳꓸ ꓟꓴ ꓓꓽ ꓡꓳ꓿ ꓦ ꓕꓲ ꓒꓳꓹ ꓗꓪ ꓬꓰ-ꓢꓴ ꓐꓯ ꓠꓲꓹ ꓫꓵˍ ꓟ ꓠꓬ ꓧꓶꓸ ꓕꓯ ꓠꓬ ꓕꓱ ꓡꓱ ꓔꓬ ꓥꓳ꓿ ꓮ ꓟꓶ ꓠꓽ ꓟꓴꓽ ꓗꓪ ꓕꓯꓽ ꓢꓲ ꓗꓪ ꓐꓰ ꓬꓲ ꓢꓲꓽ ꓫꓬ ꓟ ꓦ ꓝꓲ ꓩꓴ ꓡ ꓢꓲ ꓠꓬꓲ ꓮ ꓡꓲ ꓕꓲ ꓣꓳ ꓬꓲ ꓔꓯ ꓙꓵꓻ ꓠꓬ ꓖꓳ ꓕꓲ ꓣꓳ ꓠꓲꓹ ꓟ ꓘꓴꓽ ꓗꓪ ꓬꓲ ꓔꓬ ꓡ ꓥꓳ ꓐꓯ ꓫꓵ꓿ ꓬꓲ ꓟꓲꓽ ꓬꓰ ꓡ ꓥꓳ ꓐꓯ ꓫꓵ꓿ ꓖꓳ ꓡꓱ ꓟꓲ ꓘꓳ ꓣꓴ ꓐꓯ ꓟꓽ ꓘꓳ ꓣꓴ ꓐꓯ ꓘꓴ ꓔ ꓢꓴ ꓐꓴ ꓔꓯ ꓓꓻ ꓥꓳ꓿ ꓟꓽ ꓘꓳ ꓣꓴ ꓖꓶ ꓬꓲ ꓕꓲ ꓧꓪꓸ ꓠꓬꓲꓽ ꓧꓪꓸ ꓘꓴ ꓡ ꓖꓶ ꓣꓳ ꓟꓽ ꓘꓳ ꓣꓴ ꓐꓯ ꓠꓲꓹ ꓟꓳ ꓠꓴ ꓐꓯ ꓐꓯ ꓟꓽ ꓠꓸ ꓫꓵ꓿ ꓥꓳ ꓡꓰ ꓟꓴꓽ ꓗꓪ ꓗꓴꓷꓼ ꓟꓸ ꓟꓲ ꓬꓰ ꓕꓱ ꓡꓱ ꓥꓳ꓿ ꓗꓳꓸ ꓑꓴꓸ ꓕꓲ ꓟ ꓡꓽ ꓢꓲ ꓮꓸ ꓫꓵ ꓑꓶꓸ ꓓꓴ ꓟ ꓕꓲ ꓕꓲ ꓟ ꓟꓴꓽ ꓗꓪ ꓗꓴꓷꓼ ꓟ ꓔꓯ ꓟꓸ ꓟꓲ ꓕꓱ ꓡꓱ ꓫꓵ ꓬꓲ ꓐꓯ ꓔ꓿ ꓟ ꓕꓲ ꓶ ꓥꓪ ꓔꓯ ꓘꓴ ꓡ ꓕꓽ ꓥꓪ ꓳ ꓘꓰ ꓥꓪ ꓡ ꓥꓳ ꓢꓲ ꓒꓽ ꓟꓽ ꓐꓯ ꓚꓰꓼ ꓐꓯ ꓠꓽ ꓬꓲ ꓔꓯ ꓖꓼ ꓩ ꓟ ꓠꓯꓸꓼ ꓗꓪ ꓔꓯ ꓕꓱ ꓥꓳ ꓐꓯ ꓫꓵ ꓥ ꓟ ꓥ꓿ ꓮ ꓠꓯ ꓪꓴ-ꓢ ꓠꓴ ꓥꓪ ꓔꓯ ꓕꓱ ꓡꓱ ꓫꓱꓸ ꓤ ꓡ ꓢꓲ ꓥꓪ ꓔꓯ ꓠꓲꓹ ꓟ ꓒꓴ ꓖꓶ ꓡ ꓠꓬꓲ ꓠꓲꓹ ꓟ ꓕꓲ ꓕꓲ ꓔꓱꓹ ꓗꓪ ꓚꓳ ꓠꓬꓲ ꓟꓴꓽ ꓗꓪ ꓗꓴꓷꓼ ꓟꓸ ꓟꓲ ꓟ ꓥꓪ ꓕꓱ ꓡꓱ ꓘꓳ ꓣꓴ ꓟꓶ ꓠꓬꓲ ꓠꓴ ꓔꓯ ꓫꓸ ꓟꓳ ꓐꓯ ꓫꓵ꓿ ꓣꓳ ꓥ ꓟꓲ ꓛꓳ ꓒꓯꓹ ꓐꓴ ꓟꓴꓽ ꓗꓪ ꓗꓴꓷꓼ ꓟꓸ ꓟꓲ ꓓꓴ ꓟ ꓠꓬ ꓙꓲˍ ꓟ ꓟꓸ ꓟꓲ ꓶꓼ ꓓꓳ ꓫꓱꓹ ꓓꓳ ꓐꓯ ꓢꓴ ꓖꓶ ꓙꓳ ꓥ꓿ ꓕꓲ ꓑꓶ ꓗꓪ ꓕꓲ ꓫꓵꓽ ꓐꓯˍ ꓣꓳ ꓮ ꓡꓲ ꓔꓳꓹ ꓜꓳꓽ ꓠꓬꓲˍ ꓟ ꓗꓪ ꓐꓰ ꓧꓪꓸ ꓛꓲˍ ꓠꓬ ꓖꓳ ꓕꓲ ꓔꓱꓹ ꓗꓪ ꓣꓳ ꓐꓱ ꓶ ꓟꓲꓽ ꓬꓰˍ ꓥ꓿ ꓬꓲ ꓟꓶꓽ ꓬꓲ ꓧꓶꓹ ꓚ ꓠꓽ ꓪꓴ-ꓢ ꓐꓯ ꓕꓲ ꓖꓳ ꓡꓱ ꓥꓳ ꓐꓯ ꓥꓪ ꓟꓽ ꓛ ꓡꓰ ꓠꓹ ꓟ ꓐꓱ ꓶ ꓮ ꓡꓲ ꓬꓰ ꓐꓯˍ ꓪꓴ-ꓢ ꓕꓳ ꓶ ꓗꓪ ꓟꓴꓽ ꓗꓪ ꓕꓳ ꓶ ꓕꓲ ꓦ ꓮ ꓕꓲ ꓞꓲ ꓗꓴꓸ ꓕꓱ ꓕꓲ ꓦ ꓥꓪ ꓝꓲ ꓗꓪ ꓡꓰ ꓐꓯˍ ꓠꓴ ꓐꓯ ꓘꓶ ꓪꓴ-ꓢ ꓠꓴ ꓐꓯ ꓘꓶ ꓠꓬ ꓮ ꓡꓲ ꓘꓴꓻ ꓗꓷ ꓔ ꓐꓯ ꓠꓲꓹ ꓟ ꓬꓲ ꓘꓴꓽ ꓗꓪ ꓪꓴ-ꓢ ꓐꓯ ꓘꓶ ꓟ ꓬꓲ ꓘꓴꓽ ꓥꓳ ꓙꓳ꓿ ꓪꓴ-ꓢ ꓐꓯ ꓘꓶ ꓠꓬ ꓫꓵꓽ ꓥ ꓐꓯ ꓠꓬꓲ ꓟꓳꓻ ꓓꓳ꓾ ꓠꓬꓲ ꓟꓳꓻ ꓓꓳ ꓙꓳ ꓕꓯ ꓠꓬ ꓡꓰ ꓗꓹ ꓐꓯ ꓠꓯ ꓞꓲ ꓗꓪ ꓟꓽ ꓔꓬ ꓥꓳ ꓟ ꓥ꓿ ꓠꓯ ꓞꓲ ꓗꓪ ꓟꓽ ꓔꓬ ꓥꓳ ꓠꓬ ꓣꓳ ꓪꓴ-ꓢ ꓕꓲ ꓒꓳꓹ ꓗꓪ ꓥꓳ ꓐꓯ ꓫꓵ꓿ ꓢ-ꓓꓯ ꓕꓲ ꓒꓳꓹ ꓗꓪ ꓟꓽ ꓥ ꓐꓯ ꓫꓵ꓿ ꓖꓳ ꓡꓱ ꓠꓬꓲ ꓬꓲ ꓟꓸ ꓟꓲ ꓠꓬ ꓗꓳ ꓒꓳ ꓗꓳ ꓒꓳ ꓐꓯ ꓠꓬ ꓐꓯ ꓝꓸ ꓠꓹ ꓮ ꓕꓲ ꓟ ꓑꓶꓸ ꓓꓴ ꓪꓴ-ꓢ ꓐꓯ ꓘꓶ ꓔꓯ ꓟꓽ ꓦ ꓡꓱ ꓢꓴ ꓐꓴ ꓮꓽ ꓘꓶꓸ ꓓꓴꓽ ꓙꓽ ꓟꓶ ꓫꓵ꓿ ꓕꓱ ꓟ ꓕꓲ ꓪꓽ ꓡꓰ ꓐꓳ ꓔ ꓫꓵꓽ ꓥ ꓐꓯ ꓟꓽ ꓥ ꓟꓽ ꓥ꓿ ꓮꓽ ꓟꓬꓹ ꓪꓽ ꓐꓳ ꓢꓲ ꓪꓴ-ꓢ ꓠꓲ ꓬꓲ ꓦ ꓗꓪ ꓠꓬꓲꓸ ꓖꓶ ꓢꓲ ꓠꓬꓲ ꓢꓯꓼ ꓙꓳ ꓡ ꓝꓲ ꓢꓲ ꓠꓬꓲ ꓐꓳ ꓔ ꓫꓵꓽ ꓥ ꓐꓯ ꓓꓴ ꓟ ꓥꓳ ꓡꓰ꓿ ꓖꓳ ꓡꓱ ꓠꓬꓲ ꓣꓳ ꓔꓴ ꓗꓪ ꓛꓲ ꓢꓳ ꓟꓶ ꓓꓴ ꓟ ꓮ ꓡꓲ ꓥ ꓪ ꓔꓲ ꓐꓰ ꓬꓲ ꓪꓰ ꓫꓳꓽ ꓟ ꓬꓲ ꓤ ꓐꓱ ꓤ ꓟꓶ ꓝꓴꓲ ꓟ ꓑꓯꓹ ꓬꓰ ꓖꓶ ꓟ ꓠꓬ ꓢ ꓖꓶ ꓦꓲ ꓠꓬꓲ ꓠꓬ ꓪꓴ-ꓢ ꓬꓰ-ꓢꓴ ꓟꓲ ꓠꓯ ꓗꓪ ꓬꓲ ꓡ ꓢꓲ ꓠꓬꓲ ꓮ ꓟꓶ ꓠꓬ ꓦꓲ ꓠꓬꓲ ꓖꓴ ꓡꓰ ꓟꓲ ꓠꓯ ꓗꓪ ꓐꓯ ꓟ ꓦꓲ ꓠꓬꓲ ꓗꓪ ꓠꓬꓲ ꓘꓶꓽ ꓕꓲ ꓘꓶꓽ ꓠꓬ ꓕꓲ ꓟꓲ ꓠꓯ ꓡꓱꓸꓼ ꓗꓪ ꓐꓯ ꓢꓴ ꓖꓶ ꓙꓳ ꓕꓲ ꓐꓱ ꓐꓯ ꓠꓲ ꓕꓲ ꓪꓽ ꓢꓯꓼ ꓟꓬ ꓗꓳꓸ ꓣꓳ ꓐꓯ ꓠꓬ ꓖꓳ ꓕꓲ ꓪꓽ ꓟꓲ ꓢ ꓠꓬ ꓬꓰ-ꓢꓴ ꓬꓲꓼ ꓡꓺꓳ ꓐꓱ ꓫꓵ꓿ ꓥꓪ ꓐꓯ ꓟ ꓙꓽ ꓜꓲꓼ ꓮꓽ ꓚꓵ ꓕꓽ ꓧꓳ ꓜꓲꓼ ꓟ ꓖꓳ ꓟ ꓖꓳ ꓟ ꓕꓲ ꓟ ꓥ ꓫꓵ꓿ ꓖꓳ ꓡꓱ ꓟꓲ ꓡ ꓞꓳ ꓕꓲ ꓪꓽ ꓟꓽ ꓔꓬ ꓐꓯ ꓠꓬ ꓬꓲ ꓐꓱ ꓶ ꓠꓬ ꓢꓲ ꓒꓽ ꓬꓰ-ꓢꓴ ꓒꓬꓱꓽ ꓟꓳꓻ ꓠꓹ ꓟ ꓐꓱ ꓶ ꓬꓲ ꓙꓵꓻ ꓛꓲ ꓡꓳ ꓐꓱ ꓫꓵ ꓠꓯ ꓥꓪ ꓪꓯ꓿ ꓖꓳ ꓡꓱ ꓠꓬꓲ ꓮ ꓡꓲ ꓕꓲ ꓠꓬꓲ ꓥ ꓟ ꓕꓲ ꓣꓳ ꓐꓱ ꓶ ꓕꓲ ꓠꓬꓲ ꓪꓴ-ꓢ ꓝꓲ ꓔ ꓫꓵ ꓣꓳ ꓦꓬꓼ ꓙꓳ ꓠꓬꓲ ꓙꓳ ꓢꓲ ꓔꓯ ꓠꓲꓸ ꓟꓲ ꓕꓴ ꓓꓰ ꓪꓽ ꓠꓲꓹ ꓐꓯ ꓠꓹ ꓟ ꓥ ꓕ ꓑꓳꓸ ꓗꓪ ꓪꓴ-ꓢ ꓐꓱ ꓶ ꓬꓰ ꓟ ꓠꓬ ꓮꓽ ꓘꓶꓸ ꓒꓵꓽ ꓡꓳ꓿ ꓠꓸ ꓑꓳ ꓶ ꓓꓽ ꓗꓴ ꓬꓲ ꓟꓶ ꓕꓲ ꓘꓶ ꓙꓲ ꓟ ꓕꓲ ꓫꓵꓽ ꓠꓴ ꓢꓷꓸ ꓢꓲ ꓛꓳꓽ ꓒꓯꓹ ꓔꓯ ꓟꓽ ꓟꓸ ꓖꓶ ꓕꓽ ꓮꓽ ꓟ ꓶ ꓟꓽ ꓠꓲꓹ ꓒꓴ ꓟꓽ ꓠꓴ ꓖꓳ ꓕꓲ ꓠꓬꓲ ꓟ ꓠꓸ ꓡꓰ ꓗꓹ ꓟ ꓘꓶꓸ ꓧꓹ ꓟ ꓶ ꓬꓲ ꓒꓵꓽ ꓕꓯ ꓕꓯ ꓪꓴꓽ ꓖꓶ ꓟ ꓠꓴ ꓥꓪ ꓔꓯ ꓶ ꓟꓽ ꓐꓯ ꓖꓶ ꓡ ꓢꓴ ꓐꓯ ꓕꓽ ꓠꓴ ꓛꓳꓽ ꓒꓯꓹ ꓢꓷꓸ ꓕꓽ ꓠꓴ ꓔꓯ ꓮ ꓡꓲ ꓐꓯ ꓡ꓿ ꓠꓴ ꓛꓳꓽ ꓒꓯꓹ ꓚꓵ ꓚꓵ ꓟꓽ ꓥ ꓬꓲ ꓡꓳ ꓕꓲ ꓥ ꓟ ꓥ ꓕꓲ ꓟ ꓔꓯ ꓥꓳ ꓝꓲ ꓞꓲ ꓔꓯ ꓐꓯ ꓫꓵ ꓟꓽ ꓥ ꓥ꓿ ꓖꓳ ꓡꓱ ꓟꓲ ꓢ ꓖꓶ ꓦꓬꓼ ꓠꓬꓲ ꓗꓪ ꓠꓴ ꓮꓽ ꓘꓶꓸ ꓧꓹ ꓟ ꓙ ꓖꓴ ꓢꓲ ꓠꓴ ꓟꓲ ꓠꓯ ꓗꓪ ꓔꓬ ꓕꓯ ꓢꓲ ꓡꓲ ꓟ ꓠꓯꓸꓼ ꓗꓪ ꓐꓰ ꓗꓹ ꓛꓲ ꓠꓲꓹ ꓐꓲ ꓡꓰ ꓟ ꓠꓲꓹ ꓟ ꓕꓲ ꓔꓱꓹ ꓗꓪ ꓚꓴꓸ ꓠꓬꓲ ꓬꓲꓻ ꓙꓬ ꓬꓲ ꓢꓯꓸ ꓖꓶ ꓙꓳ ꓬꓰ-ꓢꓴ ꓠꓲ ꓕꓱ ꓟ ꓠꓴ ꓟꓶ ꓢꓲ ꓠꓬꓲ ꓠꓴ ꓥꓪ ꓔꓯ ꓖꓶ ꓟꓽ ꓟꓸ ꓖꓶ ꓡ ꓫꓵꓽ ꓟꓴ ꓥ ꓐꓯ ꓫꓵ꓿ ꓮ ꓠꓯ ꓖꓳ ꓕꓲ ꓑꓹ ꓟ ꓠꓬ ꓮꓽ ꓢꓳ ꓑꓹ ꓕꓲ ꓣꓳ ꓟ ꓫꓱ ꓫꓱ ꓮ ꓗꓹ ꓬꓰ ꓟ ꓪ ꓔꓲ ꓠꓲ ꓠ ꓠꓬꓲ ꓡ ꓕꓲ ꓘꓶꓽ ꓡꓰ ꓐꓯ ꓟꓽ ꓗꓴꓸ ꓙꓳ ꓬꓲ ꓖꓳ ꓡꓲ ꓗꓸ ꓡ ꓕꓯ ꓮ ꓡꓲ ꓟꓽ ꓬꓰ ꓡ ꓥ꓿ ꓡꓴ ꓮꓽ ꓠꓹ ꓗꓪ ꓬꓰ-ꓢꓴ ꓠꓲ ꓐꓯ ꓖꓶ ꓪꓰ ꓛꓳꓽ ꓒꓯꓹ ꓐꓴ ꓔꓯ ꓠꓴ ꓪꓽ ꓠꓽ ꓥꓪ ꓛꓳꓽ ꓒꓯꓹ ꓥꓪ ꓕꓲ ꓦꓲ ꓢꓴ ꓥ ꓟ ꓑꓶꓸ ꓓꓴ ꓟꓽ ꓗꓷ ꓡꓰ ꓕꓯ ꓡꓰ ꓠꓴ ꓪꓽ ꓔꓯ ꓥꓪ ꓟꓸ ꓖꓶ ꓥ ꓐꓯ ꓫꓵ ꓛꓳꓽ ꓒꓯꓹ ꓐꓴ ꓟꓽ ꓗꓷ ꓡꓰ ꓢꓲ ꓕꓯ ꓡꓰ ꓟꓸ ꓖꓶ ꓥ꓿ ꓪꓴꓸ ꓡꓰ ꓥ ꓐꓯ ꓟꓽ ꓘꓪ ꓬꓰ-ꓢꓴ ꓛꓳꓽ ꓒꓯꓹ ꓐꓴ ꓠꓽ ꓮ ꓔꓯ ꓮ ꓡꓲ ꓥ ꓟꓽ ꓢꓲ ꓬꓰ-ꓢꓴ ꓢꓯꓸ ꓬꓲꓼ ꓡ ꓗꓸ ꓠꓯ ꓖ-ꓡꓲ-ꓡꓲ ꓗꓪ ꓠꓴ ꓟꓲꓽ ꓕꓯ ꓗꓪ ꓥꓪ ꓙꓰ ꓥꓳ ꓐꓯ ꓠꓲ ꓡꓲ ꓥꓪ ꓧꓪ ꓟꓸ ꓖꓶ ꓓꓳ꓿ ꓖꓳ ꓡꓱ ꓟꓲ ꓕꓲ ꓣꓳ ꓡꓰ ꓝꓲ ꓟꓽ ꓟꓶ꓾ ꓕꓲ ꓣꓳ ꓡꓰ ꓝꓲ ꓟꓽ ꓟꓶ꓿ ꓟꓴꓽ ꓗꓪ ꓝꓲ ꓓꓴ ꓟ ꓖꓳ ꓗꓪ ꓦꓰꓼ ꓠꓬ ꓢꓲ ꓤ ꓟꓶ ꓤ ꓐꓴ ꓬꓰ-ꓢꓴ ꓔꓯ ꓧꓪ ꓡ ꓕꓯ ꓬꓲ ꓪꓽ ꓔꓯ ꓖꓳ ꓡꓱ ꓟꓸ ꓖꓶ ꓢꓲ ꓠꓲ ꓖ-ꓡꓲ-ꓡꓲ ꓐꓯ ꓓꓴ ꓟ ꓕꓽ ꓟꓲ ꓝꓲ ꓥ ꓐꓯ ꓪꓴꓽ ꓕꓲ ꓖꓳ ꓕꓯ ꓡꓰ ꓕꓲ ꓐꓱ ꓟ ꓮ ꓡꓲ ꓥ ꓢꓲ ꓐꓯ ꓔꓬ ꓦꓲ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓧꓪꓸ ꓛꓲ ꓡꓯ ꓕꓲ ꓣꓳ ꓛꓳꓽ ꓕꓲ ꓣꓳ ꓠꓬꓲꓸ ꓖꓶ ꓡꓯ ꓘꓳ ꓡꓯ ꓐꓯ ꓟ ꓠꓬ ꓕꓲ ꓫꓵꓽ ꓑꓶꓸ ꓓꓴ ꓥꓳ꓿ ꓮꓽ ꓟ ꓧꓶ ꓥꓪ ꓠꓬ ꓕꓲ ꓫꓵꓽ ꓔꓯ ꓣꓳ ꓣꓳ ꓥꓪ ꓔꓯ ꓟꓽ ꓘꓶꓻ ꓡꓳ ꓕꓽ ꓐꓯ ꓡꓯ ꓫꓵꓽ ꓥ꓿ ꓪꓴ-ꓢ ꓐꓯ ꓘꓶ ꓠꓬ ꓕꓱ ꓕꓲ ꓑꓹ ꓐꓱ ꓠꓬ ꓔꓯ ꓗꓪ ꓛꓲ ꓬꓰ ꓢꓲ ꓥꓳ ꓥ꓿ ꓥꓪ ꓠꓬ ꓮꓽ ꓘꓶꓸ ꓫꓵꓻ ꓠ ꓟꓽ ꓬꓰ ꓥ꓿ ꓪꓴꓸ ꓡꓯ ꓐꓰ ꓠꓴ ꓪꓽ ꓓꓵꓽ ꓙ ꓠꓬꓲ ꓦꓰꓽ ꓟꓸ ꓟꓲ ꓓꓴ ꓟ ꓪꓴ-ꓢ ꓕꓳ ꓶ ꓙꓳ ꓟ-ꓕꓲ ꓗꓪ ꓬꓲ ꓚꓲ ꓛꓬ ꓠꓲ ꓟꓳꓻ ꓢꓲ ꓐꓳ ꓔ ꓬꓲ ꓟꓸ ꓟꓲ ꓠꓬ ꓮꓽ ꓟꓬꓹ ꓞꓶꓽ ꓙꓳ ꓐꓯ ꓟꓲ ꓡꓯ ꓐꓯ ꓠꓬ ꓝꓲꓸ ꓟꓶ ꓖꓴ ꓟꓽ ꓓ ꓫꓵ ꓐꓯ ꓟꓽ ꓡꓳꓼ ꓐꓯ ꓬꓲ ꓟꓸ ꓟꓲ ꓟꓽ ꓫꓬꓻ ꓫꓵ꓿ ꓕꓱ ꓟ ꓔꓯ ꓥꓪ ꓞꓰꓻ ꓠꓬꓲ ꓞꓰꓻ ꓠꓬꓲ ꓢꓲ ꓠꓬꓲ ꓥꓪ ꓕꓱ ꓕꓲ ꓟꓸ ꓟꓲ ꓟ ꓔꓴ ꓗꓪ ꓛꓲ ꓐꓯ ꓢꓲ ꓠꓬꓲ ꓬꓲ ꓑꓹ ꓤ ꓠꓹ ꓥꓳ ꓥ꓿ ꓳ ꓘꓰ꓿